ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓴ ꓡꓰ ꓟ ꓬꓲꓼ ꓡ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓓꓵꓽ ꓙ ꓖꓪꓽ ꓠꓬꓲ ꓠꓲꓹ ꓫꓵˍ ꓟ ꓟꓸ ꓟꓲ ꓠꓬ ꓟꓬꓱ ꓓꓳꓽ ꓙꓳˍ ꓟ ꓤ ꓟꓶ ꓤ ꓐꓴ ꓐꓯ ꓢꓲ ꓠꓲ ꓢꓳ ꓣꓴ ꓓꓴ ꓥ ꓪ꓿ ꓮ ꓠꓱ ꓗꓪ ꓟ ꓡ ꓞꓳ ꓐꓴ ꓙꓵꓽ ꓗ ꓗꓪ ꓠꓬ ꓤ ꓟꓶ ꓤ ꓔꓯ ꓬꓲ ꓟꓬꓽ ꓘꓶꓸ ꓟꓽ ꓞꓷꓹ ꓥ ꓟꓲ ꓬꓲ ꓪꓽ ꓡꓰ ꓬꓰ ꓓꓳ ꓡ ꓟ ꓟꓬꓱꓽ ꓐꓬꓱꓼ ꓘꓶꓽ ꓓꓽ ꓟ ꓠꓬ ꓮꓽ ꓟꓬꓹ ꓛꓲ ꓙꓳˍ ꓟ ꓔꓯ ꓢꓲꓽ ꓫꓬ ꓕꓳ ꓶ ꓗꓪ ꓚꓲꓸ ꓚ ꓪ ꓓꓻˍ ꓡꓳ꓿ ꓦꓯꓼ ꓪꓴꓸ ꓕꓲ ꓘꓶꓽ ꓗꓪ ꓐꓰ ꓓꓯ ꓙꓰˍ ꓥꓳ꓿ ꓓꓳ ꓙꓰ 2 ꓕꓱ 7 ꓝꓲꓸ 8 ꓝꓲꓸ ꓗꓪ꓾ ꓓꓳ ꓙꓰ ꓕꓳ ꓶ 2 ꓕꓱ 7 ꓝꓲꓸ 8 ꓝꓲꓸ꓿ ꓖꓳ ꓡꓱ ꓠꓬ ꓤ ꓠꓱ ꓬꓲ ꓮꓸ ꓝꓲ ꓡꓰ ꓪ-ꓔꓲ-ꓩ ꓣꓳ ꓮꓸ ꓟꓲꓽ ꓔꓯ ꓠꓴ ꓐꓱ ꓶ ꓤ ꓠꓱ ꓕꓱ ꓟ ꓔꓯ ꓮꓸ ꓚꓵꓹ ꓖꓶ ꓛꓲ ꓢꓴ ꓦꓲ-ꓐꓬꓱ ꓤ ꓟꓶ ꓤ ꓕꓲ ꓣꓳ ꓧꓪ ꓙ ꓠꓯꓹ ꓡ ꓐꓰ ꓐꓯ ꓖꓶˍ ꓕꓯ ꓪ-ꓔꓲ-ꓩ ꓣꓳ ꓮꓸ ꓟꓲꓽ ꓡꓰ ꓧꓪ ꓬꓰ ꓐꓯ ꓠꓬꓲ ꓤ ꓟꓶ ꓡꓯꓸ ꓠꓬ ꓙꓰ ꓢꓲ ꓮꓸ ꓐꓲ ꓤ ꓬꓲ ꓟꓹ ꓟ ꓔꓯ ꓘꓴꓻ ꓔꓯꓹ ꓡ ꓡꓳ꓿ ꓟꓬꓱ ꓓꓳꓽ ꓙꓳˍ ꓟ ꓤ ꓟꓶ ꓤ ꓐꓯˍ ꓟ ꓕꓱ ꓟ ꓗꓪ ꓐꓰ ꓬꓲ ꓪꓴꓸ ꓕꓲ ꓣꓳ ꓔꓯ ꓙꓻ ꓡꓯꓽ ꓘꓳˍ ꓕꓯ ꓟꓲ ꓡꓲ ꓯ ꓐꓯˍ ꓟ ꓕꓱ ꓟ ꓥ ꓐꓷ꓿ ꓟꓲ ꓡꓲ ꓯ ꓠꓬ ꓟꓳ-ꓫꓲ ꓔꓯ ꓡꓳꓸ ꓙ ꓢꓴ ꓬꓲ ꓮꓸ ꓝꓲ ꓬꓲ ꓮꓽ ꓙꓵ ꓥ ꓪ꓿ ꓬꓲ ꓮꓽ ꓙꓵ ꓥ ꓢꓲ ꓠꓲ ꓠꓲ ꓡꓳ ꓠꓯ ꓬꓲ ꓘꓶꓽ ꓗꓪ ꓗꓽ ꓠꓬꓹ ꓗꓽ ꓠꓬꓹ ꓢꓲ ꓠꓲ ꓤ ꓠꓱ ꓟ ꓠꓬ ꓖꓪ ꓗꓴꓸ ꓐꓴ ꓡꓰ ꓗꓪ ꓗꓶ ꓔ ꓢꓲ ꓠꓲ ꓮ ꓡꓲ ꓗꓷ ꓡꓰˍ ꓥ ꓐꓯ ꓠꓴ ꓟ ꓔꓱꓹ ꓠꓬꓲ ꓔꓬ ꓟ ꓥ ꓡꓳ꓿ ꓕꓲ ꓗꓪ ꓡꓳ ꓖꓪ ꓠꓬꓹ ꓪ ꓡꓰ ꓔ ꓶ ꓗꓪ ꓪꓴꓸ ꓠꓶ ꓟ ꓠꓲ ꓗꓪ ꓬꓲ ꓠꓬꓲ ꓤ ꓔꓯ ꓟꓳꓸ ꓙ ꓦ ꓢꓲ ꓠꓲ ꓡꓳꓸ ꓠꓬꓲ ꓔꓬ ꓟ ꓥ ꓐꓷ ꓐꓰ ꓢꓷ ꓪ ꓓꓻˍ ꓡꓳ꓿ ꓬꓲ ꓠꓯꓸꓼ ꓗꓪ ꓢꓪꓸ ꓠꓬꓲ ꓕꓽ ꓚꓴꓽ ꓬꓰ ꓘꓶꓸ ꓠꓯꓸ ꓟ ꓟꓸ ꓟꓲ ꓕꓱ ꓡꓱ ꓙꓳˍ꓿ ꓟꓲ ꓡꓲ ꓯ ꓪꓴꓸ ꓠꓶ ꓗꓪ ꓠꓬ ꓕꓲ ꓗꓪ ꓡꓳ ꓖꓪ ꓗꓽ ꓠꓬꓹ ꓗꓷ ꓛꓲ ꓗꓪ ꓡꓳ ꓖꓪ ꓗꓽ ꓠꓬꓹ ꓥ ꓟꓲ ꓕꓱ ꓟ ꓠꓬ ꓟꓽ ꓥ ꓢꓲ ꓬꓲ ꓚꓴꓽ ꓬꓰ ꓗꓪ ꓢꓴ ꓟꓽ ꓟꓳꓻ ꓟꓳꓻ ꓗꓪ ꓠꓽ ꓠꓲ ꓬꓲ ꓠꓬꓲ ꓤ ꓔꓯ ꓗꓪꓽ ꓫꓵꓽ ꓠꓹ ꓟ ꓬꓲ ꓠꓬꓲ ꓤ ꓔꓯ ꓡꓳꓸ ꓙ ꓠꓹ ꓟ ꓕꓱ ꓡꓱ ꓔꓳꓸ ꓫꓵꓽ ꓟꓲ ꓡꓲ ꓯ ꓥ ꓐꓷ ꓐꓯˍ ꓟ ꓔꓯ ꓢꓷꓸ ꓪ ꓓꓻ꓿ ꓕꓱ ꓡꓱ ꓗꓷ ꓡꓰ ꓕꓯ ꓩ-ꓣꓳ ꓟꓲꓽ ꓐꓴ ꓖꓳ ꓓꓱ ꓞꓲꓽ ꓡ ꓪ꓿ ꓬꓲꓻ ꓙꓬ ꓖꓳ ꓓꓱ ꓔꓳꓸ ꓗꓪ ꓖꓳ ꓓꓱ ꓞꓲꓽ ꓡ ꓕꓯ ꓤ ꓠꓱ ꓤ ꓟ ꓠꓬ ꓮꓽ ꓘꓶꓸ ꓥꓴ ꓡ ꓪ꓿ ꓕꓱ ꓡꓱ ꓥꓴ ꓡ ꓟ ꓑꓶꓸ ꓓꓴ ꓮꓽ ꓟ ꓤ ꓠꓱ ꓥ ꓡ ꓐꓯ ꓢꓲ ꓠꓲ ꓬꓲ ꓚꓳ ꓑꓸ ꓐꓴ ꓔꓯ ꓝꓲ ꓩꓴ ꓡ ꓕꓯ ꓤ ꓠꓱ ꓟ ꓖꓳ ꓔꓯꓹ ꓡ ꓪ꓿ ꓖꓳ ꓔꓯꓹ ꓡ ꓕꓯ ꓬꓲ ꓮꓸ ꓝꓲ ꓕꓱ ꓟ ꓥ ꓟꓲ ꓠꓲꓹ ꓞ ꓪ ꓔꓬ ꓟꓲꓽ ꓐꓴ ꓔꓬ ꓗꓪ ꓔꓷꓹ ꓬꓰ ꓢꓲ ꓠꓲ ꓮ ꓠꓯ ꓐꓯ ꓪ꓿ ꓠꓴ ꓪꓽ ꓕꓱ ꓟ ꓠꓽ ꓮ ꓠꓬꓲ ꓐꓲ ꓣꓱꓽ ꓫꓵꓽ ꓕꓲ ꓣꓳ ꓥ ꓐꓯ ꓓꓴ ꓟ ꓬꓲ ꓠꓬꓲ ꓤ ꓥ ꓓꓴ ꓟ ꓔꓯ ꓠꓬ ꓮꓽ ꓟ ꓡꓰ ꓟꓽ ꓢꓷ꓿ ꓖꓳ ꓡꓱ ꓥ ꓟꓲ ꓬꓲ ꓠꓲ ꓐꓯ ꓖꓶˍ ꓟ ꓠꓬ ꓠꓴ ꓪꓽ ꓠꓽ ꓤ ꓠꓱ ꓕꓲ ꓣꓱꓽ ꓫꓵꓽ ꓕꓲ ꓠꓶꓽ ꓫꓵꓽ ꓔꓯ ꓣꓳ ꓢꓲ ꓠꓽ ꓮ ꓡꓲ ꓢꓯꓸ ꓡ ꓓꓻ ꓢꓲ ꓮ ꓡꓲꓳ ꓐꓯ ꓠꓬ ꓬꓲ ꓔꓯ ꓠꓳꓹ ꓠꓳꓽ ꓖꓶ ꓛꓲ ꓢꓴ ꓮꓽ ꓘꓶꓸ ꓣꓱꓽ ꓬꓯꓼˍ ꓡꓯ꓿ ꓕꓲ ꓫꓵꓹ ꓜꓻ ꓜꓽ ꓟꓽ ꓗꓴꓸ ꓢꓲꓽ ꓡꓯ ꓐꓯ ꓠꓲ ꓐꓯ ꓖꓶˍ ꓕꓯ ꓥ ꓠꓲ ꓠꓴ ꓪꓽ ꓔꓯ ꓚꓴꓽ ꓬꓲꓹ ꓖꓶˍ ꓠꓲ ꓠꓴ ꓥ ꓔꓯ ꓧꓪ ꓬꓲ ꓝꓲˍ ꓐꓯ ꓤ ꓠꓱ ꓔꓯ ꓠꓳꓹ ꓠꓳꓽ ꓖꓶ ꓔꓳ ꓢꓴ ꓣꓱꓽ ꓬꓯꓼ ꓣꓱꓽ ꓟꓽ ꓬꓯꓼ ꓐꓯˍ꓿ ꓟꓽ ꓕꓲˍ ꓢꓴ ꓟꓽ ꓓ ꓢꓴ ꓤ ꓠꓱˍ ꓐꓯˍ ꓐꓶꓽ ꓡꓶꓽ ꓡꓶꓽ ꓔꓶꓹ ꓡꓽ ꓬꓲ ꓢꓲ ꓮ ꓟꓳ ꓣꓳ ꓤ ꓠꓱ ꓟ ꓪ ꓔꓲ ꓟ ꓠꓲ ꓔꓯꓹ ꓣꓳ ꓟ ꓐꓯ ꓢꓴ ꓔꓶꓹ ꓡꓽ ꓡ ꓢꓲ ꓦꓲ ꓘꓴꓽ ꓕꓲ ꓡꓰ ꓐꓯ ꓟꓸ ꓡ ꓕꓲ ꓖꓼ ꓥꓳ꓿ ꓖꓳ ꓡꓱ ꓥ ꓟꓲ ꓟꓴ ꓮ ꓟꓲ ꓡꓰ ꓯ ꓠꓬ ꓖꓳ ꓡꓱ ꓟꓽ ꓐꓯ ꓐꓷ꓿ ꓪ ꓔꓲ ꓟ ꓔꓬ ꓗꓪ ꓙꓰ ꓢꓲ ꓠꓲ ꓪ ꓔꓲ ꓔꓯ ꓖꓪ ꓙꓱ ꓖꓪ ꓟꓴ ꓮ ꓕꓯ ꓪ ꓔꓲ ꓔꓯ ꓖꓪ ꓙꓱ ꓖꓪ ꓟꓴ ꓟꓽ ꓑꓶꓸ ꓓꓴ ꓬꓲ ꓟꓹ ꓟ ꓔꓯ ꓔꓲ ꓠꓲ ꓧꓳꓽ ꓔꓯꓹ ꓖꓰ ꓢꓲ ꓠꓲ ꓬꓲ ꓟꓹ ꓟ ꓡꓰ ꓦ ꓐ ꓪꓽ ꓒꓵꓽ ꓪ꓾ ꓤ ꓠꓱ ꓠꓳꓹ ꓠꓳꓽ ꓔꓳ ꓒꓵꓽ ꓡꓰ ꓪ꓾ ꓮ ꓣꓳ ꓤ ꓔꓯ ꓡꓰ ꓣꓳ ꓔꓳ ꓪ꓾ ꓕꓱ ꓡꓱ ꓗꓷ ꓡꓰ ꓠ ꓗꓪ ꓛꓲ ꓚꓴꓽ ꓬꓲꓹ ꓓꓽ ꓟ ꓓꓶꓽ ꓗꓴꓸ ꓫꓵꓽ ꓟꓲ ꓡꓰ ꓯ ꓕꓱ ꓟ ꓥ ꓐꓷ꓿ ꓮ ꓡꓲ ꓐꓯ ꓠꓬ ꓟꓲ ꓠꓲ ꓯ ꓠꓽ ꓡ ꓫꓵꓽ ꓘꓳꓼ ꓦꓰꓼ ꓘꓳꓼ ꓥ ꓢꓲ ꓮꓽ ꓡ ꓘꓶꓸ ꓙꓳˍ ꓐꓯ ꓗꓷ ꓞꓲ ꓘꓳꓼ ꓛꓲ ꓔꓲ ꓙꓳˍ ꓐꓷˍ ꓥꓳ꓿ ꓮ ꓡꓲ ꓐꓯ ꓠꓬ ꓯ ꓣꓷꓽ ꓟꓳ-ꓫꓲ ꓟꓲ ꓡꓰ ꓯ ꓬꓲ ꓪꓽ ꓕꓱ ꓡꓱ ꓢ ꓣꓳˍ ꓓꓰꓽ ꓙꓳ ꓫꓵꓽ ꓥ ꓪ꓿ ꓖꓳ ꓡꓱ ꓥ ꓟ ꓑꓶꓸ ꓓꓴ ꓕꓱ ꓗꓪ ꓡꓳꓸ ꓠꓬꓹ ꓕꓯ ꓟꓲ ꓓꓳꓽ ꓙꓳˍ ꓟ ꓤ ꓟꓶ ꓤ ꓐꓯˍ ꓟ ꓕꓱ ꓟ ꓠꓽ ꓚꓴꓽ ꓬꓲꓹ ꓮꓽ ꓘꓶꓸ ꓙꓳ ꓫꓬꓹ ꓐꓷˍ꓿ ꓪ ꓔꓲ ꓟꓲꓽ ꓙꓬ ꓡꓰ ꓟꓽ ꓫꓸ ꓔꓳ ꓔꓳ ꓠꓲꓹ ꓟ ꓠꓲꓹ ꓪꓴꓽ ꓢꓴ ꓤ ꓟꓶ ꓤ ꓐꓯ ꓥ ꓟꓲ ꓠꓲꓹ ꓟ ꓕꓶꓻ ꓕꓶꓻ ꓗꓽ ꓢꓴ ꓠꓲꓹ ꓪꓴꓽˍ ꓟ ꓤ ꓟꓶ ꓤ ꓕꓲ ꓣꓳ ꓒꓬꓱꓼ ꓡ ꓟ ꓑꓶꓸ ꓓꓴ ꓗꓹ ꓠꓯꓸ ꓟ ꓜꓶꓻ ꓦꓬꓼ ꓠꓬ ꓙꓲ ꓗꓪ ꓥ ꓟꓲ ꓟꓲ ꓡꓰ ꓯ ꓐꓴ ꓔꓯ ꓥ ꓟꓲ ꓕꓱ ꓡꓱ ꓚ ꓠ ꓗꓷ ꓡꓰ ꓓꓴ ꓟ ꓥꓳ꓿ ꓪꓴ-ꓢ ꓕꓳ ꓶ ꓗꓪ ꓟꓲ ꓕꓱ ꓡꓱ ꓐꓳ ꓢꓲ ꓠꓲ ꓬꓲꓻ ꓡꓴꓽ ꓐꓱ ꓠꓲꓹ ꓗꓪ ꓙꓳ ꓗꓳ ꓐꓽ ꓫꓱꓽ ꓗꓳꓸ ꓡ ꓕꓯ ꓥ ꓟꓲ ꓮꓽ ꓗꓽ ꓗꓽ ꓓꓴ ꓟ ꓥ ꓠꓬ ꓡ ꓪꓴꓸ ꓫꓵˍ ꓟ ꓥ ꓠꓬ ꓔꓯ ꓐꓬꓱꓽ ꓬꓰˍ ꓟ ꓠꓬ ꓟꓲꓽ ꓡꓰ ꓯ ꓠꓲ ꓟꓶꓸ ꓕꓯ ꓪꓴꓸ ꓔꓴ ꓡ ꓟ ꓥ ꓪꓽ ꓪꓴ-ꓢ ꓔꓯ ꓫꓱꓸ ꓖꓶˍ ꓟ ꓠꓬ ꓬꓲ ꓪꓽ ꓠꓬ ꓓꓽ ꓘꓴ ꓔꓯꓹ ꓑꓬꓹ ꓑꓬꓹ ꓞꓳꓽ ꓔꓯꓹ ꓢꓲ ꓠꓲ ꓬꓲ ꓟꓶꓸ ꓕꓯ ꓔꓶ ꓡ ꓢꓲ ꓠꓲ ꓬꓲ ꓛꓳꓽ ꓒꓯꓹ ꓐꓴˍ ꓟꓲ ꓔꓶ ꓔꓴ ꓡ ꓓꓴ ꓟ ꓕꓱ ꓟ ꓠꓽ ꓠꓲ ꓟꓲꓽ ꓡꓰ ꓯ ꓕꓱ ꓟ ꓠꓽ ꓠꓲ ꓪꓴ-ꓢ ꓟꓲꓽ ꓙꓬ ꓗꓪ ꓥ ꓟꓲ ꓜꓳꓽˍ ꓟ ꓥ ꓢꓲ ꓚꓴꓽ ꓬꓲꓹ ꓓꓽ ꓟ ꓠꓬꓲ ꓤ ꓔꓯ ꓚꓬꓴ ꓠꓹ ꓟ ꓐꓱ ꓶ ꓟ ꓥ ꓟꓲ ꓬꓲ ꓟꓹ ꓟ ꓐꓴ ꓐꓱ ꓶ ꓗꓪ ꓛꓲ ꓥ ꓟꓲ ꓜꓽ ꓪ ꓓꓳ ꓪ ꓚꓱꓹ ꓥ ꓟꓲ ꓪꓴꓸ ꓠꓶꓸ ꓕꓱ ꓟ ꓮꓽ ꓘꓶꓸ ꓕꓯꓽ ꓡꓳ ꓫꓵꓽ ꓜꓽ ꓟꓶ ꓜꓽ ꓕꓲ ꓣꓳ ꓥ ꓐꓷ ꓐꓰ ꓢꓷꓸ ꓪ ꓓ꓿ ꓬꓰ-ꓢꓴ ꓡꓰ ꓣꓳ ꓔꓯˍ ꓟꓲ ꓟꓸ ꓔ꓾ ꓟ-ꓕꓲ 10 ꓕꓱ 16 ꓝꓲꓸ ꓗꓪ ꓠꓴ ꓪꓽ ꓠꓬ ꓩꓴ ꓡꓰ ꓐꓰ ꓕꓲ ꓢꓲ ꓮꓸ ꓖꓴˍ ꓡꓰ ꓐꓰ ꓙꓵꓻ ꓠꓲꓹ ꓙꓳ ꓐꓯˍ꓿ ꓕꓲ ꓐꓯˍ ꓟ ꓠꓬ ꓮꓽ ꓢꓳ ꓟꓲꓽ ꓡꓰ ꓮꓸ ꓠꓬ ꓮꓽ ꓘꓶꓸ ꓕꓲˍ ꓟ ꓡ ꓔꓲˍ ꓟ ꓕꓲˍ ꓟ ꓕꓱ ꓟ ꓔꓯ ꓐꓯ ꓔꓬ ꓥꓳ꓿ ꓬꓲ ꓔꓯ ꓟꓽ ꓠ ꓡ ꓠ ꓮ ꓡꓲ ꓢꓲ ꓙꓲ ꓖꓴ ꓙꓳ ꓡ ꓠꓹ ꓟ ꓐꓱ ꓶ꓾ ꓬꓲ ꓪꓽ ꓐꓱ ꓶ ꓙꓲ ꓖꓴ ꓙꓳ ꓡ ꓠꓹ ꓟ ꓤ ꓠꓱ ꓐꓱ ꓶ꓾ ꓬꓲ ꓠꓬꓲ ꓤ ꓐꓱ ꓶ ꓪꓴꓸ ꓠꓶꓸ ꓕꓲ ꓙꓽ ꓓꓴ ꓟ ꓥ ꓪ꓿ ꓣꓳ ꓥ ꓟꓲ ꓪꓴ-ꓢ ꓤ ꓠꓱ ꓐꓴ ꓠꓬ ꓔꓯꓹ ꓔꓯꓹ ꓟꓶ ꓟꓶˍ ꓬꓲ ꓙꓲ ꓟꓽ ꓙꓳ꓿ ꓮꓸ ꓫꓵ ꓗꓪ ꓥ ꓟꓲ ꓕꓲˍ ꓟ ꓪꓴ-ꓢ ꓤ ꓠꓱ ꓐꓴ ꓬꓰ ꓡꓯ ꓐꓯˍ ꓟ ꓣꓳ ꓐꓱ ꓶ ꓢꓳ ꓣꓳ ꓓꓴˍ ꓟꓲ ꓙꓽ ꓗꓴꓸ ꓠꓲꓹ ꓙꓳ ꓠ ꓔ ꓐꓷ꓾ ꓕꓲ ꓠ ꓔ ꓐꓷ ꓐꓯˍ ꓟ ꓔꓯ ꓕꓽ ꓟꓲ ꓡꓰ ꓝꓲ꓿ ꓠꓬꓲꓽ ꓣꓳ ꓕꓲ ꓣꓳ ꓠꓬ ꓱꓸ-ꓢꓲ-ꓕꓱ꓾ ꓱꓸ-ꓢꓲ-ꓕꓱ ꓕꓳ ꓶ 2 ꓕꓱ 15 ꓝꓲꓸ 20 ꓝꓲꓸ꓿ ꓱꓸ-ꓢꓲ-ꓕꓱ ꓕꓳ ꓶ 2 ꓕꓱ 15 ꓝꓲꓸ ꓗꓪ ꓠꓬ ꓕꓱ ꓡꓱ ꓐꓯ ꓔ ꓡꓳ꓿ ꓟ-ꓓꓲ-ꓘꓷ ꓡꓰ ꓬꓲ ꓮ ꓪꓴ ꓯ-ꓐꓲ-ꓡ ꓔꓯˍ ꓐꓰ ꓟꓯꓸ ꓔ ꓢꓴ ꓱꓸ-ꓢꓲ-ꓕꓱ ꓠꓬ ꓪ ꓔꓲ ꓔꓯ ꓙꓰˍ ꓟ ꓦꓬꓼ ꓠꓬꓲ ꓛꓲ ꓡ ꓕꓯ ꓤ ꓟꓶ ꓤ ꓐꓴ ꓔꓯ ꓙꓵꓽ ꓢꓴ ꓪ ꓔꓲ ꓦꓲ ꓗꓪ ꓟ ꓞꓳ ꓠꓸ ꓧꓶ ꓗꓷ ꓖꓶ ꓖꓪ ꓟ ꓟꓽ ꓥ ꓠꓬ ꓬꓲ ꓮꓸ ꓫꓵˍ ꓟꓲ ꓟꓽ ꓓꓰꓽ꓿ ꓖꓳ ꓕꓯ ꓱꓸ-ꓢꓲ-ꓕꓱ ꓔꓯ ꓟꓳꓻ ꓗꓷ ꓢꓴ ꓮꓽ ꓙꓵ ꓠꓬ ꓱꓸ-ꓢꓲ-ꓕꓱ ꓠꓽ ꓬꓲ ꓫꓱꓹ ꓙꓵꓻ ꓢꓲ ꓐꓬꓽ ꓟꓲ ꓮꓽ ꓘꓶꓸ ꓐꓬꓽ ꓡꓳ ꓐꓰ ꓐꓯˍ ꓡꓳ꓿ ꓮ ꓕꓯ ꓗꓪ ꓚꓬꓴ 20 ꓝꓲꓸ ꓗꓪ ꓕꓱ ꓡꓱ ꓐꓳ ꓔ ꓢꓰꓽ ꓥ꓿ ꓱꓸ-ꓢꓲ-ꓕꓱ ꓠꓬ ꓤ ꓠꓱ ꓤ ꓕꓯ ꓡꓰ ꓟ-ꓓꓱ-ꓘꓷ ꓔꓯ ꓠ ꓡꓳꓹ ꓟ ꓡꓰ ꓐꓰ ꓬꓲ ꓔꓯ ꓠ ꓡꓳꓹ ꓢꓲ ꓬꓲ ꓠꓬ ꓬꓲ-ꓢꓷ-ꓡꓰ ꓞꓳ ꓫꓵꓽ ꓥ ꓟ ꓕꓽ ꓐꓯ ꓖꓶ ꓐꓰ ꓟ-ꓓꓱ-ꓘꓷ ꓡꓰ ꓟꓸ ꓔ ꓠꓬꓲ ꓮꓽ ꓟ ꓔꓯˍ ꓟꓲ ꓟꓽ ꓐꓯ ꓖꓶˍ꓿ ꓱꓸ-ꓢꓲ-ꓕꓱ ꓐꓯˍ ꓟ ꓕꓱ ꓟ ꓠꓬ ꓞꓲ ꓪꓴꓽ ꓢꓴ ꓐꓯ ꓘꓶ ꓔꓯ ꓠ ꓠꓹ ꓫꓵꓽ ꓕꓲ ꓣꓳˍ ꓐꓷ꓿ ꓬꓲ ꓮ ꓪꓴꓽ ꓟ ꓠꓬ ꓫꓵꓻ ꓘꓶꓽ ꓡꓰꓳ꓿ ꓜꓽ ꓛꓲ ꓜꓽ ꓛꓲ ꓟꓸ ꓤ ꓗꓷ ꓡꓰ ꓪ꓿ ꓜꓽ ꓛꓲ ꓟꓸ ꓤ ꓗꓷ ꓡꓰ ꓕꓯ ꓬꓲ ꓮ ꓬꓲꓼ ꓠꓲ ꓦꓵꓻ ꓔꓯꓹ ꓡ ꓢꓲ ꓬꓲ ꓮ ꓬꓲꓼ ꓠꓲ ꓫꓳ ꓪꓴꓽ ꓡ ꓟ ꓜꓽ ꓟꓶ ꓤ ꓕꓲ ꓣꓳ ꓥꓳ꓿ ꓖꓳ ꓡꓱ ꓗꓷ ꓡꓰ ꓕꓯ ꓬꓲ ꓮ ꓬꓲꓼ ꓠꓲ ꓟꓸ ꓖꓶˍ ꓟ ꓠꓬ ꓥ ꓠꓬꓲ ꓟ ꓙꓳ ꓠꓴ ꓠꓬ ꓬꓲ-ꓢꓷ-ꓡꓰ ꓟ ꓥ ꓟ ꓢꓴ ꓔꓯ ꓮ ꓗꓴꓷ ꓕꓽ ꓐꓯ ꓛꓳ ꓟꓽ ꓪꓴꓸ ꓠꓬꓹ ꓐꓯ ꓓꓴ ꓟ ꓕꓱ ꓡꓱ ꓟꓸ ꓩꓴ ꓡ ꓕꓯ ꓬꓲ ꓥ ꓟꓲ ꓖꓳ ꓡꓱ ꓬꓰ ꓕꓯ ꓪ ꓔꓲ ꓤ ꓟꓶ ꓢꓲˍ ꓟ ꓗꓪ ꓥ ꓟꓲ ꓫꓴ-ꓫꓬ ꓡꓳ ꓒꓱ ꓗꓪ ꓙꓵꓽ ꓢꓴ ꓐ-ꓐꓲ-ꓡꓶ ꓗꓴꓷꓼ ꓗꓪ ꓙꓵꓽ ꓢꓴ ꓐ-ꓐꓲ-ꓡꓶ ꓗꓴꓷꓼ ꓮ ꓡꓲ ꓗꓪ ꓐꓰ ꓥ ꓟꓲ ꓐꓬꓽˍ ꓟ ꓤ ꓟꓶ ꓡꓯꓸ ꓮ ꓗꓪ ꓠꓬꓹ ꓖꓶ ꓠꓲ ꓮ ꓡꓲ ꓗꓪ ꓔꓬ ꓖꓶ ꓠꓲ ꓘꓴ ꓜꓲꓼ ꓡ ꓟ ꓦꓬꓼ ꓠꓬꓲ ꓗꓪ ꓤ ꓛꓲꓽ ꓤ ꓟ ꓔꓯˍ ꓟꓲ ꓘꓴ ꓪ ꓡꓰꓳ ꓙꓳ꓿ ꓖꓳ ꓡꓱ ꓢꓲ ꓠꓲ ꓬꓲ ꓬꓲꓼ ꓡꓰ ꓟꓸ ꓔ ꓟ ꓐꓯ ꓘꓶꓽ ꓔꓯ ꓬꓲ ꓜꓲ ꓠ ꓠꓹ ꓢꓲ ꓠꓲ ꓤ ꓟꓶ ꓡꓯꓸ ꓐꓴ ꓠꓽ ꓪ ꓔꓲ ꓠꓲ ꓦꓲ ꓢꓲ ꓟ ꓢꓲ ꓠꓹ ꓟ ꓐꓱ ꓗꓪ ꓜꓲꓼ ꓡ ꓢꓴ ꓐꓴ ꓥ ꓔ ꓑꓳꓸ ꓠꓽ ꓒꓴ ꓛꓳꓽ ꓦꓲ ꓗꓪ ꓚꓪ ꓫꓵꓽ ꓠꓴ ꓖꓶ ꓓꓰꓽ ꓙꓽ ꓓ꓾ ꓐꓴ ꓞꓹ ꓡꓲ ꓫꓵꓽ ꓠꓴ ꓖꓶ ꓓꓰꓽ ꓙꓽ ꓙ꓾ ꓡꓯꓼ ꓙꓴ ꓫꓵꓽ ꓠꓴ ꓖꓶ ꓓꓰꓽ ꓓꓻ ꓪ ꓫꓵꓽ ꓙꓵꓽ ꓪ ꓟ ꓤ ꓟꓶ ꓡꓯꓸ ꓖꓳ ꓕꓲ ꓜꓴꓻ ꓟ ꓔꓯ ꓖꓶ ꓦ ꓥ ꓙꓳ꓿ ꓖꓳ ꓠꓲꓹ ꓐꓯ ꓢꓴ ꓠꓬ ꓮꓸ ꓫꓵ ꓮꓸ ꓫꓵ ꓓꓰꓽ꓾ ꓮꓸ ꓫꓵ ꓮꓸ ꓫꓵ ꓓꓰꓽ꓾ ꓛꓲ ꓠꓲ ꓓꓰꓽ꓾ ꓐꓴ ꓞꓶꓽ ꓓꓰꓽ꓾ ꓮ ꓡꓲ ꓮ ꓡꓲ ꓓꓰꓽ ꓥ ꓙꓳ꓿ ꓖꓳ ꓡꓱ ꓥ ꓟꓲ ꓵ ꓢꓴ ꓕꓱ ꓕꓱ ꓟ ꓠꓬ ꓟꓽ ꓥ ꓖꓶ ꓤ ꓛꓲ ꓥ ꓟ ꓑꓶꓸ ꓓꓴ ꓬꓲ ꓖꓳ ꓡꓱ ꓟꓽ ꓓꓰꓽ ꓙꓳ꓿ ꓞꓳ ꓠꓸ ꓧꓶ ꓗꓷ ꓬꓲ ꓪꓽ ꓔꓯ ꓬꓲ ꓔꓯ ꓙꓵꓽ ꓢꓴ ꓟ ꓠꓬ ꓧꓶ ꓗꓷ ꓥꓳ꓿ ꓧꓶ ꓗꓷ ꓖꓶ ꓖꓪꓽ ꓡ ꓟ ꓟꓽ ꓥ ꓠꓬ ꓬꓲ ꓫꓵꓽ ꓟꓲ ꓕꓲ ꓘꓶꓻ ꓡꓰ ꓟꓽ ꓐꓯˍ ꓙꓳ꓿ ꓪꓴꓸ ꓔꓯ ꓪꓴꓸ ꓟ ꓔꓯ ꓟꓳꓻ ꓡꓰ ꓕꓽ ꓠꓽ ꓮ ꓠꓯ ꓵ ꓢꓲ ꓕꓱ ꓠꓽ ꓬꓲ ꓠꓲꓹ ꓟ ꓮꓽ ꓘꓶꓸ ꓙꓲˍ ꓐꓷ꓾ ꓦꓯꓸ ꓠꓲꓹ ꓖꓶ ꓟꓽ ꓙꓲˍ ꓐꓷ꓾ ꓮ ꓡꓲ ꓠꓲ ꓠꓲꓹ ꓟ ꓙꓲ ꓟ ꓔꓲ ꓕꓲ ꓐ ꓐꓷ ꓐꓯ ꓠꓴ ꓢꓳ ꓡꓳꓸ ꓟꓴˍ ꓥ ꓐꓯˍ꓿ ꓖꓳ ꓡꓱ ꓥ ꓟ ꓑꓶꓸ ꓓꓴ ꓪ ꓔꓲ ꓟ ꓢꓲ ꓕꓯ ꓵ ꓢꓲ ꓕꓱ ꓕꓯ ꓢꓲ ꓪ ꓠ ꓪꓴ-ꓢ ꓡꓰ ꓗꓷ ꓡꓰ ꓝꓸ ꓓꓴ ꓟ ꓥ ꓪ꓿ ꓕꓱ ꓡꓱ ꓗꓷ ꓡꓰ ꓟ ꓤ ꓟꓶ ꓠꓬꓲ ꓠꓯꓸꓼ ꓗꓪ ꓪꓴꓸ ꓗꓪ ꓧ ꓟꓶ ꓠꓶ ꓐꓯˍ ꓟ ꓕꓱ ꓕꓲ ꓣꓳ ꓟ ꓠꓲ ꓬꓲ-ꓢꓷ-ꓡꓰ ꓞꓳ ꓫꓬꓼ ꓚꓵ ꓔꓯ ꓬꓲ ꓛꓳ ꓞꓰꓹ ꓠꓽ ꓟ ꓙꓵꓽ ꓗ ꓔꓶ ꓢꓲ ꓠꓲ ꓕꓳ ꓶ ꓮꓽ ꓙꓵ ꓗꓪ ꓐꓳ ꓒꓬꓱ ꓩꓴ ꓪ꓿ ꓕꓱ ꓡꓱ ꓐꓳ ꓒꓬꓱ ꓩꓴ ꓟ ꓦꓬꓼ ꓠꓬꓲ ꓠꓯꓸꓼ ꓗꓪ ꓵ ꓢꓲ ꓕꓱ ꓔꓯ ꓐꓯˍ ꓪ꓿ ꓬꓲ ꓬꓲꓼ ꓟ-ꓓꓱ-ꓘꓶ ꓠꓲ ꓬꓲ-ꓢꓷ-ꓡꓰ ꓔꓯ ꓠꓲꓹ ꓜꓳˍ ꓟ ꓟꓲ ꓟ-ꓓꓱ-ꓘꓶ ꓑꓶꓸ ꓓꓴ ꓔꓲ ꓠꓲꓹ ꓜꓳˍ ꓠꓯ ꓬꓲ ꓕꓱ ꓡꓱ ꓪꓴꓸ ꓓꓵ ꓖꓴ ꓟꓽ ꓕꓵꓼ ꓕꓱ ꓡꓱ ꓪ ꓔꓲ ꓠꓯꓸ ꓘꓪ ꓓꓽ ꓠꓬꓲ ꓟ ꓖꓰ ꓚꓪ ꓕꓱ ꓡꓱ ꓢꓲ ꓟꓶ ꓓꓴꓽˍ ꓡꓰ ꓔꓬ ꓟ ꓑꓶꓸ ꓓꓴ ꓕꓱ ꓟ ꓥ ꓔꓯ ꓟꓽ ꓒꓵꓽ꓿ ꓬꓲ ꓔꓯ ꓢꓰꓼ ꓓꓴ ꓟ ꓓꓰꓽ ꓖꓶ ꓠꓲꓹ ꓘꓪ ꓟꓽ ꓫꓵ꓿ ꓬꓲ ꓫꓵꓻ ꓪꓰ ꓛꓴ ꓞꓰꓹ ꓝꓲ ꓓꓴ ꓥ ꓐꓯ ꓓꓴ ꓟ ꓙꓵꓽ ꓗ ꓟ ꓔꓶ ꓩꓴ ꓡꓳ ꓫꓬ ꓠꓯ ꓦꓲ ꓐꓬꓱ ꓞꓳ ꓫꓵꓽ ꓥ ꓓ ꓑꓳꓸ ꓔꓯ ꓢꓰꓼ ꓠꓹ ꓟ ꓪꓴꓸ ꓡꓰ ꓗꓷ ꓡꓰ ꓟ ꓦꓬꓼ ꓠꓬꓲ ꓗꓪ ꓬꓲ ꓬꓲꓼ ꓠꓲ ꓐꓯ ꓓꓴ ꓟ ꓠꓯ ꓠꓴ ꓠꓬ ꓪ ꓔꓲ ꓟ ꓬꓰ ꓪ ꓐꓯ ꓢꓲ ꓠꓲ ꓦ ꓡꓲ ꓕꓽ ꓔꓬ ꓟ ꓮ ꓟꓶ ꓕꓳ ꓶ ꓕꓲ ꓠꓬ ꓐꓳ ꓛꓲ ꓩꓴ ꓓꓴ ꓟ ꓠꓴ ꓟꓽ ꓑ ꓙꓽ ꓡ ꓐꓯ ꓢꓲ ꓕꓳ ꓶ ꓛꓬ ꓟ ꓕꓲ ꓟ ꓠꓬ ꓔꓯ ꓟ ꓬꓲ ꓢꓲ ꓠꓲ ꓕꓲ ꓡꓰ ꓥ꓿ ꓠꓬꓲꓸ ꓟꓲ ꓠꓴ ꓔꓯ ꓪ ꓔꓲ ꓟ ꓗꓷ ꓡꓰ ꓝꓲ ꓓꓴ ꓟ ꓠꓽ ꓠꓲ ꓗꓷ ꓮ ꓡꓲ ꓖꓶ ꓠꓲ ꓕꓲ ꓫꓵꓽ ꓦꓬꓼ ꓠꓬꓲ ꓐꓱ ꓶ ꓔꓲ ꓥ ꓐꓷˍ ꓥꓳ꓿ ꓠꓴ ꓖꓶ ꓢꓯꓼ ꓕꓵˍ ꓐꓯ ꓪ꓿ ꓦꓬꓼ ꓠꓬꓲ ꓖꓳ ꓟ ꓗꓪ ꓠꓽ ꓪ ꓔꓲ ꓦꓲ ꓢꓲ ꓟ ꓐꓯ ꓖꓶ ꓠꓲ ꓪ ꓔꓲ ꓦꓲ ꓢꓲ ꓟ ꓔꓯ ꓠꓬ ꓞꓳ ꓠꓸ ꓠꓲ ꓙꓵꓽ ꓔꓬ꓿ ꓪꓴꓸ ꓢꓲ ꓞꓳ ꓠꓸ ꓠꓲ ꓗꓪꓽ ꓫꓵꓽ ꓔꓬ ꓫꓵꓽ ꓥ ꓪ꓿ ꓪ ꓔꓲ ꓠꓲ ꓟꓽ ꓘꓴ ꓔ ꓑꓳꓸ ꓟꓳꓻ ꓖꓶ ꓟꓳꓻ ꓡ ꓟꓽ ꓓ꓾ ꓙꓰ ꓖꓶ ꓙꓰ ꓟꓽ ꓓ꓿ ꓪ ꓔꓲ ꓠꓲ ꓙꓽ ꓥꓳꓽ ꓕꓱ ꓡꓱ ꓟꓳꓸ ꓡ ꓕꓽ ꓢꓲ ꓠꓲ ꓙꓽ ꓥꓳꓽ ꓑꓶꓸ ꓫꓱꓽ ꓢꓲ ꓠꓲ ꓮꓽ ꓤ ꓙꓲ ꓠ ꓔꓳꓸ ꓫꓵꓽ ꓦꓬꓼ ꓠꓬꓲ ꓥ ꓪ꓿ ꓮꓽ ꓔꓳ ꓑꓸ ꓙꓰˍ ꓐꓯ ꓫꓵꓻ ꓓꓴˍ ꓓꓰꓽ ꓥꓳ꓿ ꓪꓴꓸ ꓡꓰ ꓔ ꓟ ꓦꓬꓼ ꓠꓬꓲ ꓠꓯꓸꓼ ꓗꓪ ꓵ ꓢꓲꓽ ꓕꓱ ꓖꓳ ꓗꓪ ꓔꓳꓹ ꓜꓳꓽ ꓡꓰ ꓕꓯ ꓬꓲ ꓬꓲꓼ ꓔꓯ ꓮ ꓡꓲ ꓐꓯ ꓩꓴ ꓐꓯ ꓠꓬ ꓖꓳ ꓡꓱ ꓥꓳ ꓐꓯ ꓥꓳ ꓐꓯ ꓠꓬ ꓜꓽ ꓓꓴ ꓢ ꓠꓬꓲ ꓢ ꓦꓬꓼ ꓚꓵꓸ ꓥ ꓠꓴꓽ ꓖꓶ ꓚꓵꓸ ꓓꓴ ꓥꓳ꓾ ꓠꓴ ꓪꓽ ꓖꓶ ꓚꓵꓸ ꓮꓽ ꓘꓶꓸ ꓪꓽ ꓘꓴ ꓪ ꓔꓲꓸ ꓔꓯ ꓕꓱ ꓠꓹ ꓟ ꓐꓱ ꓟ ꓐꓯ ꓢꓲ ꓠꓲ ꓪꓴ-ꓢ ꓔꓯ ꓪꓽ ꓘꓴ ꓢꓲ ꓠꓲ ꓢ ꓦꓬꓼ ꓢ ꓠꓬꓲ ꓜꓽ ꓓꓴ ꓚꓵꓸ ꓕꓽ ꓠꓬꓲꓸ ꓟꓲ ꓠꓽ ꓠꓲ ꓢꓰꓼ ꓐꓯ ꓖꓶ ꓢꓰꓼ ꓩꓴ ꓡ ꓝꓲ꓾ ꓢꓰꓼ ꓐꓯ ꓖꓶ ꓢꓰꓼ ꓡ ꓝꓲ ꓐꓯ ꓢꓲ ꓠꓲ ꓪ ꓔꓲꓸ ꓟꓳꓻ ꓟ ꓖꓪ ꓡ ꓙꓳ ꓓꓰ ꓗꓪ ꓕꓱ ꓡꓱ ꓐꓰ ꓵ ꓢꓲꓽ ꓕꓲ ꓗꓳꓸ ꓡ ꓕꓯ ꓪ ꓔꓲꓸ ꓙꓽ ꓥꓳꓽ ꓠꓬ ꓕꓱ ꓡꓱ ꓐꓰ ꓟꓳꓸ ꓩꓴ ꓡ ꓢꓲ ꓠꓲ ꓕꓱ ꓪꓺꓼ ꓓꓴ ꓟ ꓥ ꓪ꓿ ꓕꓱ ꓡꓱ ꓕꓱ ꓪꓺꓼ ꓟ ꓑꓶꓸ ꓓꓴ ꓵ ꓢꓲꓽ ꓕꓱ ꓕꓱ ꓟ ꓥ ꓟꓲ ꓮꓽ ꓘꓶꓸ ꓪꓴꓸ ꓠꓶꓸ ꓟ ꓮꓽ ꓘꓶꓸ ꓕꓯꓽ ꓓꓳ ꓫꓵꓽ ꓕꓲ ꓟ ꓥ ꓐꓷ ꓢꓲ ꓠꓲ ꓪ ꓔꓲꓸ ꓔꓯ ꓮ ꓡꓲ ꓐꓯ꓾ ꓪ ꓔꓲꓸꓳ ꓫꓸ ꓠꓯ ꓪ ꓔꓲꓸ ꓠꓴ ꓐꓰ ꓠꓴ ꓠꓯꓸ ꓘꓪ ꓟ ꓓꓽ ꓠꓬꓲ ꓒ ꓟ ꓧ ꓟꓶ ꓠꓶ ꓥ ꓦꓲ ꓗꓪ ꓜꓽ ꓜꓽ ꓡꓯ꓿ ꓕꓲ ꓜꓽ ꓜꓽ ꓪ ꓔꓲꓸ ꓮꓽ ꓘꓶꓸ ꓗꓹ ꓛꓲ ꓜꓽ ꓐꓳ ꓓꓳ ꓐꓳ ꓡꓰ ꓠꓬ ꓠꓴ ꓮꓸ ꓫꓵ ꓕꓱ ꓓꓵꓽ ꓙꓳ ꓕꓱ ꓡꓯ ꓮꓸ ꓫꓵ ꓓꓰꓽ ꓖꓶ ꓓꓰꓽ ꓡꓯ ꓥ ꓗꓴꓷꓼ ꓕꓲ ꓐꓶꓽ ꓖꓶ ꓖꓶ ꓓꓴ ꓥ ꓐꓯ ꓪ꓿ ꓟꓽ ꓕꓱ ꓢꓰꓽ ꓫꓸ ꓠꓯ ꓕꓲ ꓜꓽ ꓜꓽ ꓡꓯ ꓐꓯ ꓪ꓿ ꓠꓬꓲꓽ ꓜꓽ ꓜꓽ ꓖꓶ ꓮꓸ ꓫꓵꓹ ꓟꓽ ꓕꓱ꓾ ꓢ ꓜꓽ ꓕꓲ ꓜꓽ ꓟ ꓢꓲ ꓠꓲ ꓕꓱ ꓡ ꓓꓴ ꓟ ꓥꓳ꓿ ꓮ ꓡꓲ ꓔ ꓠꓲ ꓥ ꓐꓯ ꓕꓯ ꓬꓲ ꓥ ꓟꓲ ꓚꓴꓽ ꓬꓲꓹ ꓙꓳ ꓙꓳˍ ꓡꓰ ꓮ ꓕꓯ ꓕꓱ ꓕꓲ ꓖꓼ ꓟ ꓥ꓿ ꓮꓽ ꓢꓳ ꓐꓹ ꓧ ꓟꓶ ꓠꓶ ꓠꓲ ꓐꓳ ꓪꓽ ꓓꓴ ꓕꓳ ꓶ ꓛꓬ ꓟ ꓗꓹ ꓟ ꓢꓲ ꓠꓲ ꓕꓱ ꓥꓪ ꓫꓵꓽ ꓥꓪ ꓪꓳꓼ ꓢꓯꓼ ꓟꓬ ꓔꓯ ꓚꓬꓴ ꓙ ꓡꓯ꓾ ꓥꓪ ꓢꓯꓼ ꓟꓬ ꓔꓯ ꓚꓬꓴ ꓙ ꓡꓯ꓿ ꓮ ꓔꓲꓸ ꓤ ꓫꓵꓽ ꓪꓴ ꓜꓽ ꓜꓽ ꓥꓳ ꓐꓯ ꓠꓬ ꓪ ꓔꓲꓸ ꓠꓴ ꓔꓯ ꓕꓱ ꓡꓰ ꓟꓽ ꓘꓶꓻ ꓡꓶꓽ ꓫꓵꓽ ꓥꓳ꓿ ꓕꓱ ꓟ ꓠꓬ ꓟꓽ ꓓ ꓟꓶꓽ ꓥꓪ ꓠꓴꓽ ꓔꓯ ꓬꓲ ꓛꓳꓽ ꓞꓰꓹ ꓠꓽ ꓟ ꓟꓲꓽ ꓟ ꓬꓰ ꓓꓳ ꓐꓷ ꓠꓲ ꓕꓱ ꓟ ꓔꓯ ꓮ ꓔꓯ ꓚꓬꓴ ꓙ ꓡꓯ ꓐꓯ ꓥ ꓐꓰ ꓕꓱ ꓪꓴ ꓡ ꓕꓯ ꓮ ꓡꓲ ꓮ ꓡꓲ ꓟ ꓥ ꓐꓯ ꓕꓯ ꓬꓲ ꓢꓯꓼ ꓢꓯꓼ ꓦ ꓓꓴ ꓟ ꓔꓯ ꓡꓳꓸ ꓡꓳꓸ ꓠꓬꓲ ꓕꓽ ꓧ ꓟꓶ ꓠꓶ ꓥ ꓐꓷ ꓙꓳ꓿ ꓧ ꓟꓶ ꓠꓶ ꓙꓵꓽ ꓪ ꓗꓪ ꓙꓳ ꓬꓰ ꓐꓷ ꓙꓳ꓿ ꓪ ꓔꓲ ꓔꓳꓹ ꓠꓷꓼ ꓜꓲ ꓟ ꓔꓳꓹ ꓠꓷꓼ ꓦ ꓐꓷ ꓙꓳ꓿ ꓕꓱ ꓡꓱ ꓗꓷ ꓟ ꓑꓶꓸ ꓓꓴ ꓧ ꓟꓶ ꓠꓶ ꓮꓽ ꓟꓲ ꓖꓳ ꓗꓪ ꓥꓪꓽ ꓞꓲ ꓛꓬ ꓟꓴˍ ꓟ ꓘꓶꓽ ꓛꓲ ꓬꓰ ꓗꓷ ꓪ ꓖꓰ ꓡꓰ ꓮꓽ ꓙꓵ ꓬꓲ-ꓢꓷ-ꓡꓰ ꓐꓴ ꓥ ꓟꓲ ꓚꓲ ꓛꓬ ꓡꓰ ꓢꓰꓼ ꓠꓹ ꓟ ꓙꓵꓽ ꓪ ꓟꓶ ꓡꓰ ꓢꓲ ꓠꓲ ꓬꓲ ꓪꓽ ꓔꓯ ꓔꓳꓹ ꓑꓶꓸ ꓢꓴ ꓟꓽ ꓙꓳ꓿ ꓮ ꓡꓲ ꓪꓴ-ꓢ ꓠꓬ ꓟꓲ ꓬꓲ ꓪꓽ ꓞꓳ ꓫꓵꓽ ꓔꓯ ꓠꓱꓸ ꓐꓯꓼ ꓞꓳ ꓫꓵꓽ ꓔꓯ ꓙꓴˍ ꓟ ꓠꓲꓹ ꓟ ꓧꓳꓽ ꓖꓶ ꓢꓲ ꓠꓲ ꓮ ꓡꓲ ꓕꓲ ꓣꓳ ꓥ ꓟꓲ ꓬꓲ-ꓢꓷ-ꓡꓰ ꓔꓯ ꓔ ꓐꓯ ꓔ ꓐꓯ ꓢꓲ ꓠꓲ ꓔ ꓓꓴ ꓟ ꓕꓲ ꓥꓳ꓿ ꓕꓱ ꓡꓱ ꓗꓷ ꓡꓰˍ ꓟ ꓠꓬ ꓮꓽ ꓟ ꓡꓰ ꓬꓰˍ ꓥ ꓐꓯ ꓕꓯ ꓵ ꓢꓲ ꓕꓱ ꓚꓴꓽ ꓬꓲꓻ ꓠꓶꓸ ꓗꓪ ꓐꓰ ꓬꓰ ꓓꓳ ꓡ ꓟ ꓬꓲ ꓪꓴꓸ ꓕꓲ ꓟ ꓠꓬ ꓟꓸ ꓘꓶꓽ ꓔꓯ ꓬꓲ ꓜꓲꓼ ꓠ ꓠꓹ ꓟ ꓑꓶꓸ ꓓꓴ ꓒꓬꓱꓼ ꓡꓳ ꓫꓵꓽ ꓜꓶꓻ ꓦꓬꓼ ꓠꓬꓲ ꓠꓯꓸꓼ ꓗꓪ ꓞꓲꓼ ꓣꓳˍ ꓟ ꓤ ꓠꓱ ꓐꓴ ꓠꓬ ꓞꓲꓼ ꓪꓴꓽ ꓢꓴ ꓠꓲ ꓧꓳꓽ ꓟꓸ ꓖꓶˍ ꓟ ꓔꓯ ꓬꓲ ꓜꓲ ꓠ ꓠꓹ ꓕꓯ ꓠꓬ ꓪꓴꓽ ꓡ ꓟꓴ ꓡ ꓥ ꓐꓯˍ ꓟ ꓣꓳ ꓐꓱ ꓶˍ ꓟꓲ ꓢꓳ ꓣꓳ ꓓꓴ ꓙꓳˍ꓿ ꓖꓳ ꓟ ꓡꓰ ꓟꓽ ꓞꓲ ꓫꓵꓽ ꓪ ꓡꓲ ꓫꓵꓽ ꓙꓳˍ ꓥ ꓟꓲ ꓵ ꓢꓲ ꓕꓱ ꓡꓱ ꓓꓴꓽ ꓙꓽˍ ꓟ ꓠꓬ ꓢ ꓠꓬꓲ ꓢ ꓦꓬꓼ ꓜꓽ ꓓꓴ ꓚꓵꓸ ꓪꓽ ꓘꓴ ꓪꓴ-ꓢ ꓔꓯ ꓟꓶꓸ ꓕꓯ ꓐꓯ ꓖꓶ ꓪꓴꓸ ꓕꓽ ꓢꓲ ꓥ ꓙꓰˍ ꓠꓲ ꓐꓯˍ ꓟ ꓥ꓿ ꓪꓴ-ꓢ ꓔꓯ ꓠꓲꓹ ꓟ ꓪꓴꓽ ꓦ ꓡꓱ ꓐꓳ ꓓꓻˍ ꓟ ꓵ ꓢꓲ ꓕꓱ ꓥ ꓐꓷ꓿ ꓖꓳ ꓡꓱ ꓥ ꓟ ꓑꓶꓸ ꓓꓴ ꓵ ꓢꓲ ꓕꓱ ꓜꓶꓻ ꓦꓬꓼ ꓠꓬꓲ ꓗꓪ ꓠꓬ ꓮꓸ ꓓꓲꓽ ꓗꓹ ꓛꓲˍ ꓟ ꓦꓬꓼ ꓠꓬꓲ ꓗꓳꓸ ꓪ ꓢꓲ ꓠꓲ ꓛꓴꓽ ꓙꓳ ꓢꓴ ꓔꓯ ꓧꓪꓸ ꓡꓰˍ ꓟ ꓠꓲ ꓢ ꓦ ꓐ ꓞꓲ ꓡꓲ ꓞꓲ ꓥꓪꓽ ꓠꓬꓲ ꓗꓪ ꓧꓪꓸ ꓡꓰˍ ꓟ ꓦꓬꓼ ꓠꓬꓲ ꓒꓬꓱꓼ ꓡꓳ꓿ ꓫꓵꓽ ꓤ ꓪꓴꓽ ꓤ ꓔꓯ ꓚꓬꓴˍ ꓟ ꓚꓬꓴ ꓗꓷ ꓟ ꓢꓯꓼ ꓟꓬ ꓚꓬꓴ ꓟꓶˍ ꓟ ꓪ ꓔꓲ ꓟ ꓕꓱ ꓟ ꓪ ꓔꓲ ꓟ ꓗꓪ ꓐꓰ ꓚꓬꓴ ꓗꓷ ꓢꓲ ꓠꓲ ꓬꓲ-ꓢꓷ-ꓡꓰ ꓐꓴ ꓠꓬ ꓢꓲ ꓡꓲ ꓔꓬ ꓟꓶ ꓡꓰ ꓪ ꓐꓰ ꓕꓱ ꓡꓱ ꓔ ꓪꓳ ꓫꓵ ꓬꓲ ꓟꓸ ꓟꓲ ꓥ ꓐꓷ꓿ ꓕꓱ ꓕꓱ ꓠꓬ ꓪꓴꓸ ꓠꓶ ꓠꓽ ꓔꓴ ꓟꓽ ꓥ꓿ ꓢꓯꓼ ꓐꓽˍ ꓟ ꓤ ꓟꓶ ꓤ ꓥ ꓟꓲ ꓪꓴꓸ ꓠꓶ ꓟ ꓠꓲ ꓟꓬꓽ ꓟꓬꓽ ꓟ ꓪꓴꓸ ꓠꓶ ꓟ ꓠꓲ ꓬꓰ ꓡ ꓐꓷ꓿ ꓪꓴ-ꓢ ꓔꓯ ꓙꓳ ꓒꓵꓽˍ ꓟ ꓑꓶꓸ ꓓꓴ ꓪꓴ-ꓢ ꓔꓯ ꓠ ꓐꓽ ꓕꓲ ꓚꓬꓹ ꓔ ꓟ ꓑꓶꓸ ꓓꓴ ꓫꓴ ꓡꓰ ꓓꓴ ꓟꓽ ꓙꓳ꓿ ꓬꓲ ꓜꓶꓻ ꓠꓯꓸꓼ ꓗꓪ ꓟꓲ ꓓꓴꓽ ꓙꓳ ꓢꓴ ꓒꓬꓱꓼ ꓡꓳ꓿ ꓟꓲ ꓓꓴꓽ ꓙꓳˍ ꓟ ꓢ ꓣꓳ ꓕꓲ ꓣꓳ꓾ ꓢ ꓣꓳ ꓕꓲ ꓣꓳ ꓠꓬ ꓣꓳ ꓕꓱ ꓥ ꓡꓳ꓿ ꓣꓳ ꓕꓱ ꓕꓳ ꓶ 3 ꓕꓱ 11 ꓝꓲ ꓥ ꓠꓬ 1 ꓕꓱ 4 ꓝꓲ ꓗꓪ ꓐꓰ 8 ꓝꓲ ꓗꓪ ꓛꓲ ꓣꓳ ꓕꓱ ꓟꓸ ꓟꓲ ꓠꓬ ꓣꓳ ꓮꓽ ꓟꓬꓹ ꓑ ꓙꓽ ꓝꓳˍ ꓥ꓿ ꓮꓽ ꓟꓬꓹ ꓑ ꓙꓽ ꓝꓳˍ ꓟ ꓑꓶꓸ ꓓꓴ ꓟ ꓔꓯ ꓟꓳꓸ ꓠꓽ ꓮꓸ ꓫꓵ ꓢꓳ ꓣꓴ ꓓꓴ ꓙꓳˍ ꓥ ꓐꓯ ꓕꓯ ꓠꓲ ꓕꓲ ꓪꓴ-ꓢ ꓟ ꓔꓯ ꓣꓴ ꓟꓶ ꓡꓰꓳ꓿ ꓬꓲꓻ ꓧꓳꓽ ꓧꓪꓽ ꓔꓯ ꓕꓶꓻ ꓡꓰꓳ꓿ ꓟꓳꓻ-ꓮ-ꓐꓶꓽ ꓢꓲ ꓔꓯ ꓟꓽ ꓡꓽ ꓙꓰꓳ꓿ ꓬꓲ-ꓢꓷ-ꓡꓰ ꓐꓴ ꓦ ꓡꓱˍ ꓟ ꓪꓴ-ꓢ ꓔꓲ ꓮ ꓐꓶ ꓐꓯˍ ꓟ ꓪꓴ-ꓢ ꓔꓯ ꓕꓶꓻ ꓡꓰ ꓟ ꓑꓶꓸ ꓓꓴ ꓠꓴ ꓪꓴ-ꓢ ꓠꓬ ꓥꓪ ꓪꓴ-ꓢ꓾ ꓠꓴ ꓔꓵꓸ ꓖꓴ ꓠꓬ ꓥ ꓔꓵꓸ ꓖꓴ꓾ ꓕꓱ ꓡꓱ ꓗꓪ ꓛꓲ ꓗꓷ ꓡ ꓪ꓿ ꓬꓲ ꓟꓹ ꓟ ꓑꓯꓹ ꓬꓲ ꓝꓸ ꓟ ꓮꓽ ꓠꓬꓲ ꓡꓳ ꓪꓴꓸ ꓢꓴ ꓠꓬ ꓮꓽ ꓠꓬꓲ ꓐꓯ ꓥꓳ꓿ ꓳꓸ ꓟ ꓔꓯ ꓥ ꓟꓲ ꓮꓽ ꓙꓵ ꓫꓵꓻ ꓖꓴ ꓡꓰ ꓥ ꓟꓲ ꓬꓲ ꓮꓽ ꓠꓬꓲ ꓔꓯ ꓬꓲ ꓟꓽ ꓒꓲ ꓗꓷ꓿ ꓥ ꓛꓲ ꓟ ꓤ ꓠꓱꓸ ꓐꓯꓼ ꓧꓹ ꓗꓷ ꓢꓲ ꓠꓲ ꓦꓲ ꓢꓲ ꓒꓽ ꓤ ꓧꓪ ꓬꓰ ꓠꓴ ꓫꓵꓽ ꓠꓴ ꓪꓴꓽ ꓚ ꓡ ꓬꓰ ꓐꓯ ꓥ ꓟꓲ ꓬꓲ ꓟꓽ ꓡ꓿ ꓬꓲ ꓮꓽ ꓠꓬꓲ ꓔꓯ ꓠꓲꓹ ꓟ ꓠꓻ ꓫꓱꓸ ꓤ ꓗꓴꓸ ꓙꓽ ꓗꓴ ꓗꓴꓸˍ ꓟ ꓑꓶꓸ ꓓꓴ ꓪꓴ-ꓢ ꓠꓬ ꓟꓲ ꓬꓲ ꓔꓯ ꓫꓱꓸ ꓤ ꓢꓲ ꓠꓲ ꓐꓱ-ꓡꓱ-ꓦꓱ ꓗꓪ ꓞꓳ ꓐꓳ ꓓꓽ ꓟ ꓐꓴ ꓢꓷꓸ ꓦꓲ ꓢꓴ ꓟ ꓒꓬꓱꓼ ꓡ ꓝꓲ ꓓꓴ ꓟ ꓥ ꓪ꓿ ꓐꓶꓽ ꓟ ꓕꓲ ꓡꓱꓽ ꓫꓵꓽ ꓬꓲꓼ ꓟꓬ ꓡꓰ ꓟꓽ ꓘꓳ ꓟꓳꓻ-ꓮ-ꓐꓶꓽ ꓟ ꓕꓱ ꓟ ꓙꓳ ꓐꓱ-ꓡꓱ-ꓦꓱ ꓗꓪ ꓡ ꓢꓲ ꓠꓲ ꓐꓴ ꓢꓷꓸ ꓦꓲ ꓢꓲ ꓟ ꓒꓬꓱꓼ ꓡ꓿ ꓮ ꓗꓪ ꓣꓳ-ꓕꓱ ꓬꓲ ꓤ ꓟ ꓥꓳ ꓐꓯ ꓠꓬ ꓳ-ꓐꓶꓽ ꓦꓲ ꓓꓳ ꓡ꓿ ꓳ-ꓐꓶꓽ ꓕꓲ ꓳ-ꓐꓶꓽ ꓬꓲ ꓤ ꓥꓳ ꓐꓯ ꓠꓬ ꓬꓰ-ꓫꓲ꓾ ꓬꓰ-ꓫꓲ ꓤ ꓥꓳ ꓐꓯ ꓠꓬ ꓓ-ꓪꓵ ꓟꓲ ꓓꓳꓽ ꓙꓳ ꓙꓳˍ ꓡꓰ ꓙꓲ-ꓢꓴ ꓬꓰ-ꓢꓴ ꓬꓲ ꓒꓵꓽ ꓟ ꓒꓬꓱꓼ ꓡꓳ꓿ ꓒꓵꓽ ꓟ ꓚꓳꓹ ꓟꓶ ꓒꓬꓱꓼ ꓡ ꓟ ꓠꓽ ꓮꓸ ꓫꓵ ꓪꓴꓸ ꓠꓬꓲ ꓥ ꓡ꓿ ꓚꓲ ꓛꓬ ꓠꓲꓽ ꓤ ꓢꓲ ꓤ ꓔꓯ ꓧꓹ ꓔ ꓬꓰ꓾ ꓚꓲ ꓛꓬ ꓠꓲꓹ ꓡꓶꓽ ꓟ ꓔꓯ ꓧꓹ ꓔ ꓬꓰ ꓢꓲ ꓠꓲ ꓪꓴ-ꓢ ꓔꓯ ꓠ ꓐꓽ ꓕꓲ ꓣꓳ ꓢꓲ ꓠꓲ ꓐꓱ-ꓡꓱ-ꓦꓱ ꓗꓪ ꓡꓽ ꓡ ꓟ ꓑꓶꓸ ꓓꓴ ꓪꓴ-ꓢ ꓡꓰ ꓬꓲ ꓔꓯ ꓛꓵꓽ ꓔꓴ ꓩꓴ ꓡ ꓓꓴ ꓟ ꓕꓱ ꓡꓱ ꓔ ꓐꓷ꓿ ꓠꓬꓲ ꓤ ꓠꓬꓲ ꓤ ꓐꓴ ꓖꓳ ꓡꓱ ꓥ ꓟ ꓑꓶꓸ ꓓꓴ ꓮ ꓡꓲ ꓣꓳ ꓐꓯ ꓠꓽ ꓮꓽ ꓢꓳꓸ ꓡꓰ ꓡꓽ ꓬꓰ ꓖꓴ ꓪ꓿ ꓜꓽ ꓖꓴ ꓡꓰ ꓫꓵ ꓖꓴ ꓮꓸ ꓫꓵ ꓡꓰ ꓫꓵ ꓖꓴ ꓢꓲ ꓠꓲ ꓜꓽ ꓟꓶ ꓢ ꓫꓵ ꓢ ꓟꓸ ꓡ ꓓꓰꓽ ꓜꓰꓻ ꓡꓰ ꓫꓵ ꓥꓳ꓿ ꓮ ꓡꓲ ꓘꓶꓻ ꓠ ꓐꓴ ꓕꓲ ꓦꓲ ꓟ ꓕꓲ ꓔꓯ ꓕꓲ ꓫꓵꓽ ꓬꓲ ꓪꓽ ꓪꓴ-ꓢ ꓪꓽ ꓠꓬꓹ ꓓ ꓫꓵꓽ ꓕꓲ ꓠꓬꓹ ꓟꓽ ꓫꓵ ꓡ ꓠꓯ ꓕꓽ ꓗꓸ ꓕꓽ ꓗꓸ ꓐꓯ ꓢꓲ ꓡꓽ ꓬꓰ ꓠ ꓔꓳꓸ ꓫꓵꓽ ꓥꓳ꓿ ꓖꓳ ꓡꓱ ꓥ ꓟꓲ ꓣꓳ-ꓕꓱ ꓕꓱ ꓡꓱ ꓟꓽ ꓡ ꓐꓷ꓿ ꓮ ꓡꓲ ꓥ ꓡꓰ ꓫꓵꓽ ꓡꓰ ꓢꓯꓸ ꓡꓰ ꓥꓪ ꓠꓴꓽ ꓡ꓿ ꓮ ꓟꓶ ꓗꓪ ꓚꓴꓸ ꓠꓽ ꓬꓲꓻ ꓧꓪꓽ ꓧꓪꓽ ꓔꓯ ꓓꓰꓽ ꓦ ꓡꓱ ꓥꓳ ꓐꓯˍ ꓟ ꓠꓲꓹ ꓟ ꓕꓱ ꓡꓱ ꓔꓶ ꓟ ꓑꓶꓸ ꓓꓴ ꓪꓴ-ꓢ ꓡꓰ ꓬꓲ ꓜꓶꓻ ꓠꓯꓸꓼ ꓗꓪ ꓪꓴ-ꓢ ꓡꓰ ꓛꓵꓽ ꓔꓴˍ ꓟ ꓐꓰ ꓟꓲ ꓓꓳꓽ ꓙꓳˍ ꓟ ꓐꓰ ꓞꓳ ꓐꓳ ꓟ ꓓꓽ ꓟ ꓒꓬꓱꓼ ꓡ ꓟ ꓕꓱ ꓟ ꓪꓴꓸ ꓠꓬꓲ ꓥ ꓐꓷ ꓐꓰ ꓢꓷꓸ ꓪ ꓓꓻˍ ꓡꓳ꓿ ꓖꓳ ꓟ ꓡꓰ ꓐꓰ ꓣꓳꓽ ꓥ ꓟꓲ ꓪꓴ-ꓢ ꓔꓯ ꓠ ꓐꓽ ꓕꓲ ꓥꓳ ꓡꓳꓸ ꓦ ꓕꓽ ꓠꓽ ꓮ ꓡꓲ ꓥ ꓟꓲ ꓮ ꓟꓶ ꓫꓴ ꓡꓰ ꓪ ꓡꓰ ꓔ ꓖꓶ ꓠꓲ ꓢ ꓖꓪ ꓟꓽ ꓫꓴ ꓡꓰ ꓕꓲ ꓠꓬꓲ ꓪꓴ-ꓢ ꓡꓰ ꓛꓵꓽ ꓔꓴ ꓡ ꓥꓳ꓿ ꓥ ꓪꓽ ꓝꓮꓲ ꓕꓲ ꓣꓳ ꓡ ꓧꓳꓽ꓾ ꓡ ꓧꓳꓽ ꓠꓬ ꓗꓳ ꓓꓵꓽ ꓪꓴꓽ ꓤ ꓢꓴ ꓥꓳ꓿ ꓖꓳ ꓪꓴꓽ ꓟ ꓡ ꓧꓳꓽ ꓬꓳ-ꓫꓴ 6 ꓕꓱ 23 ꓝꓲꓸ ꓠꓯꓸꓼ ꓗꓪ ꓐꓳ ꓔ ꓡꓳ꓿ ꓮꓸ ꓫꓵ ꓥꓳ ꓥ꓾ ꓖꓳ ꓪꓴꓽ ꓟ ꓡ ꓧꓳꓽ ꓦꓲ ꓗꓪ ꓬꓲ-ꓢꓷ-ꓡꓰ ꓕ ꓠꓬꓲ ꓢꓴ ꓠꓬꓲꓽ ꓣꓳ ꓝꓲ ꓪꓴꓻ ꓖꓶ ꓔꓯ ꓮ ꓗꓪ ꓘꓰꓹ ꓖꓴ ꓟꓽ ꓙꓳˍ ꓔꓯ ꓖꓳ ꓪꓴꓽ ꓟ ꓦꓬꓼ ꓔꓷꓹ ꓪ꓿ ꓖꓳ ꓪꓴꓽ ꓟ ꓦꓬꓼ ꓔꓷꓹ ꓕꓽ ꓠꓽ ꓠꓲ ꓪꓴꓸ ꓟ ꓥ ꓟꓲ ꓢꓷꓸ ꓓ ꓪ꓿ ꓬꓲ-ꓢꓷ-ꓡꓰ ꓒ ꓥ ꓟ ꓔꓯ ꓢꓷꓸ ꓓ ꓟ ꓑꓶꓸ ꓓꓴ ꓬꓲ-ꓢꓷ-ꓡꓰ ꓐꓴ ꓠꓬ ꓬꓲ-ꓙꓲ ꓟꓵꓽ ꓗꓪ ꓐꓰ ꓓꓳ ꓡ ꓔ ꓑꓳꓸ ꓓꓵꓽ ꓙ ꓟꓶ ꓓꓴ ꓢꓷꓸ ꓡꓰ ꓓꓴ ꓟ ꓠꓲ ꓮꓽ ꓘꓶꓸ ꓑ ꓙꓽˍ ꓟ ꓑꓶꓸ ꓓꓴ ꓕꓲ ꓣꓳ ꓟ ꓔꓯ ꓠꓲ ꓔꓳꓹ ꓟꓽ ꓓ ꓪ꓿ ꓑ ꓔꓳꓹ ꓐꓯ ꓣꓳ ꓠꓲ ꓐꓬ ꓡꓰ ꓓꓴ ꓮꓽ ꓓꓲꓽ ꓥꓳ ꓐꓯ ꓢꓲ ꓠꓲ ꓠꓲꓹ ꓞ ꓬꓲ ꓪꓴꓸ ꓓꓵ ꓧꓳꓽ ꓬꓰ ꓢꓲ ꓠꓲ ꓜꓲꓽ ꓘꓪ ꓪꓴꓽ ꓒꓵꓽ ꓟ ꓬꓲ ꓙꓴꓽ ꓘꓪ ꓟꓽ ꓪꓳꓹ ꓡꓱꓼ ꓠꓬ ꓝꓲ ꓬꓲ ꓓꓯꓽ ꓢ ꓜꓲꓽ ꓘꓪ ꓪꓴꓽ ꓙꓳ ꓙꓳ ꓛꓬ ꓑꓲ ꓦ ꓙꓳ꓿ ꓮ ꓡꓲ ꓕꓲ ꓑꓹ ꓤ 15 ꓧꓶ ꓛꓲ ꓡꓳꓻ ꓕꓽ ꓟꓯꓼ ꓒꓽ ꓕꓶ ꓖꓼ ꓧꓪ ꓡ ꓪ꓿ ꓕꓱ ꓗꓪ ꓛꓬ ꓒ ꓠꓬꓲ ꓣꓳ ꓡꓳ ꓐꓯ ꓥ ꓮ ꓗꓪ ꓙꓰ ꓪ ꓐꓯ ꓕꓽ ꓕꓱ ꓗꓪ ꓡ ꓠꓽ ꓡꓳ꓿ ꓪꓴꓸ ꓖꓶ ꓕꓲ ꓑꓹ ꓢꓲ ꓔꓲ ꓓꓳ ꓪ꓿ ꓡꓳ ꓒꓱ ꓗꓹ ꓘꓶꓽ ꓠꓽ ꓟꓽ ꓝꓲ ꓩ ꓢꓲ ꓟꓽ ꓢꓷ ꓠꓲꓹ ꓞ ꓖꓼ ꓬꓰ ꓐꓯ ꓡ ꓗꓹ ꓘꓶꓽ ꓟꓽ ꓔꓶ ꓡꓳ ꓬꓰ ꓢꓲ ꓟ ꓪꓴꓸ ꓡꓰ ꓕꓲ ꓑꓹ ꓔꓲ ꓖꓬꓱꓽ ꓟ ꓐꓯ ꓠꓴ ꓟ ꓐꓯ ꓩꓴ ꓪ꓿ ꓪꓴꓸ ꓔꓯ ꓟꓯꓼ ꓒꓽ ꓔꓶ ꓗꓪ ꓧꓪ ꓠꓬꓲ ꓟꓽ ꓟꓶ ꓔ ꓡꓳ ꓒꓱ ꓗꓹ ꓘꓶꓽ ꓠꓲꓹ ꓞ ꓗꓽ ꓝꓲ ꓬꓲ ꓡꓯ꓿ ꓗꓽ ꓝꓲꓸ ꓔ ꓖꓪ ꓡꓳ ꓒꓱ ꓚꓬꓹ ꓗꓪ ꓙꓳ ꓠꓲ ꓠꓲꓹ ꓞ ꓠꓲꓹ ꓧꓳꓽ ꓬꓲꓼ ꓐꓵ ꓕꓱ ꓢꓲ ꓗꓹ ꓕꓴ ꓗꓷ ꓢꓲ ꓠꓲ ꓙꓳ ꓞꓰꓻ ꓩꓴ ꓢꓲ ꓠꓲ ꓮ ꓡꓲ ꓐꓯˍ ꓢ ꓠꓬꓲ ꓠꓬ ꓡꓲ ꓛꓲ ꓟꓵꓽ ꓗꓪ ꓚꓬꓼ ꓠꓬ ꓪꓴꓸ ꓕꓽ ꓢꓲ ꓠꓲ ꓠꓴ ꓪꓽ ꓟꓵꓽ ꓗꓪ ꓡꓻ ꓬꓰ ꓐꓯ ꓓꓴ ꓟ ꓬꓳ-ꓫꓴ ꓡꓰ ꓝꓲ ꓩꓴ ꓡ ꓕꓽ ꓪꓴꓸ ꓡꓰ ꓐꓯ ꓩꓴ ꓡ ꓪ꓿ ꓪꓴꓸ ꓡꓰ ꓐꓯ ꓩꓴ ꓟ ꓑꓶꓸ ꓓꓴ ꓥ ꓠꓬ ꓠꓴ ꓪꓽ ꓢꓯꓼ ꓟꓬ ꓔꓯ ꓚꓬꓴ ꓙ ꓗꓷ ꓟ ꓡꓰ ꓐꓰ ꓠꓴ ꓪꓽ ꓡ ꓕꓯ ꓥ ꓟꓲ ꓥꓪ ꓠꓴꓽ ꓔꓯ ꓕꓽ ꓟꓲ ꓡꓰ ꓖꓶ ꓕꓱ ꓡꓱ ꓐꓯˍ꓿ ꓪꓴꓸ ꓕꓯ ꓕ ꓠꓬꓲ ꓢꓴ ꓠꓬꓲꓽ ꓣꓳ ꓠꓲ ꓐꓯ ꓓꓴ ꓟ ꓥ ꓥꓳ꓿ ꓠꓴ ꓡꓰ ꓥꓪ ꓠꓴꓽ ꓢꓯꓼ ꓟꓬ ꓚꓬꓴ ꓙ꓾ ꓠꓴ ꓔꓯ ꓡꓰ ꓥꓪ ꓠꓴꓽ ꓠꓲ ꓚꓬꓴ ꓙ ꓓꓴ ꓥꓳ꓿ ꓖꓳ ꓡꓱ ꓠꓬꓲ ꓬꓳ ꓟ ꓢꓷꓸ ꓡꓰ ꓓꓴ ꓠꓬ ꓛꓲ ꓤ ꓠꓲ ꓠꓲ ꓟ ꓥꓪ ꓠꓴꓽ ꓔꓯ ꓩꓴ ꓬꓯꓼ ꓗꓷ ꓟ ꓠꓬꓲ ꓟꓳꓻ ꓒꓲꓼ ꓗꓪ ꓮ ꓕꓯꓽ ꓗꓷ ꓞꓳ ꓥ ꓥ ꓠꓴꓽ ꓓꓵꓽ ꓡ ꓕꓲ ꓠꓬꓲ ꓟ ꓪꓴꓸ ꓟ ꓗꓽ ꓞꓳ ꓥ ꓢꓲ ꓠꓴ ꓫꓵꓽ ꓠꓴ ꓪꓽ ꓙꓵꓽ ꓟ ꓪꓴꓸ ꓗꓪ ꓘꓴ ꓜꓲꓼ ꓦ ꓦꓲ ꓘꓴꓻ ꓔꓬ ꓢꓴ ꓥ ꓕ ꓑꓳꓸ ꓮ ꓡꓲ ꓔꓳꓸ ꓫꓵꓽ ꓞꓳ ꓤ ꓔꓯ ꓡꓰ ꓠꓲ ꓟꓽ ꓢꓰꓼ ꓬꓲ ꓐꓽ ꓓꓳ ꓡ ꓢꓴ ꓮꓽ ꓙꓵ ꓠꓬꓲ ꓬꓲ ꓧꓶꓽ ꓢꓰꓼ ꓩ ꓡꓴ ꓥꓳ ꓐꓯ ꓓꓴ ꓟ ꓕꓱ ꓡꓱ ꓗꓷ ꓡ ꓪ꓿ ꓗꓴꓸ ꓠꓬꓲ ꓕꓱ ꓟ ꓡ ꓧꓳꓽ ꓕꓱ ꓟ ꓚꓴꓽ ꓬꓲꓹ ꓙꓳˍ ꓟ ꓠꓬ ꓪꓴ-ꓢ ꓪꓽ ꓠꓬꓲˍ ꓥ꓿ ꓟꓴ ꓗꓴꓸ ꓬꓲꓼ ꓘꓴ ꓠꓲ ꓧꓳꓽ ꓕꓲ ꓠꓬꓲ ꓡꓰ ꓕꓲ ꓠꓬꓲ ꓟ ꓠ ꓑ ꓑꓹ ꓖꓶ ꓤ ꓮꓸ ꓫꓵ ꓛꓴꓽ ꓙꓳ ꓢꓴ ꓪ ꓔꓲ ꓢꓲ ꓦꓶ ꓐꓴ ꓛꓴꓽ ꓙꓳ ꓢꓴ ꓮꓽ ꓙꓵ ꓔꓯ ꓥ ꓟꓲ ꓓꓰꓽ ꓓꓰꓽ ꓟꓶꓽ ꓡꓰ ꓖꓴˍ ꓥ꓿ ꓮꓸ ꓔꓳꓸ ꓐꓬ ꓡꓰ ꓐꓬ ꓐꓬ ꓪꓴꓸ ꓫꓵꓽ ꓥ꓿ ꓪꓴ-ꓢ ꓔꓯ ꓠꓲꓹ ꓔꓳꓹ ꓟꓽ ꓓ ꓐꓯˍ ꓟ ꓢꓷꓸ ꓡꓰ ꓟ ꓑꓶꓸ ꓓꓴ ꓬꓲ ꓪꓴ-ꓢ ꓤ ꓠꓱ ꓐꓴ ꓔꓯ ꓕꓱ ꓡꓱ ꓘꓳ ꓣꓴˍ ꓟ ꓑꓶꓸ ꓓꓴ ꓬꓲ ꓪꓽ ꓥ ꓟꓲ ꓙꓱ-ꓡꓲ-ꓘꓳ ꓢꓴ ꓮꓽ ꓚꓵ ꓟꓶꓽ ꓬꓰ ꓖꓴˍ ꓥ ꓟꓲ ꓡ ꓧꓳꓽ ꓕꓲ ꓦꓲ ꓗꓪ ꓔꓬ ꓟ ꓡ ꓞꓳ ꓐꓴ ꓟꓽ ꓟꓶꓽ ꓬꓰ꓿ ꓮ ꓟꓬ ꓞꓲ ꓣꓳ ꓛꓲ ꓔꓬ ꓡꓰ ꓟꓽ ꓢꓷ꓿ ꓮ ꓪꓴꓸ ꓗꓪ ꓣꓳ ꓠꓯ ꓬꓲ ꓣꓳ ꓖꓴ ꓟꓽ ꓐꓱ ꓫꓬ ꓥ꓿ ꓬꓲ-ꓢꓷ-ꓡꓰ ꓐꓴˍ ꓐꓰ ꓕꓲ ꓪꓺꓼ ꓢꓯꓸ ꓔꓬ ꓟꓶˍ ꓠꓲꓸ ꓐꓯꓼ ꓢꓴ ꓠꓬ ꓮꓽ ꓙꓵ ꓫꓵꓻ ꓖꓳ ꓡꓱ꓿ ꓖꓳ ꓡꓱ ꓥ ꓟꓲ ꓡ ꓧꓳꓽ ꓦꓲ ꓘꓴꓽ ꓠꓯꓸꓼ ꓗꓪ ꓓꓵꓽ ꓞꓹ ꓢꓴ ꓐꓴ ꓕꓱ ꓡꓱ ꓔ ꓐꓷ꓿ ꓖꓳ ꓟ ꓡꓰ ꓐꓰ ꓬꓲꓼ ꓤ ꓠꓬꓲ ꓤ ꓐꓴ ꓠꓬꓲꓸ ꓟꓲ ꓣꓳ ꓥ ꓟꓲ ꓚꓱꓹ ꓟꓶ ꓚꓱꓹ ꓕꓱ ꓟ ꓠꓬ ꓡ ꓧꓳꓽ ꓡꓰ ꓬꓲ ꓫꓵꓹ ꓪꓴꓽ ꓔꓯ ꓚꓱꓹ ꓙ ꓟ ꓡꓰ ꓐꓰ ꓣꓳ ꓥ ꓟꓲ ꓕꓱ ꓗꓪ ꓕꓲ ꓕꓲ-ꓟꓳ-ꓕꓲ ꓪꓴꓽ ꓕꓳ ꓶ 5 ꓕꓱ 8 ꓝꓲꓸ ꓗꓪ ꓐꓯ ꓕꓯ ꓟꓬꓽ ꓠꓬꓲ ꓠꓬ ꓚꓲꓸ ꓛꓬ ꓕꓲ ꓦꓲ ꓢꓴ ꓗꓪ ꓐꓰ ꓪꓴꓸ ꓔꓴ ꓠ ꓗꓹ ꓥ ꓙꓳ꓿ ꓚꓲꓸ ꓛꓬ ꓕꓲ ꓦꓲ ꓢꓴ ꓗꓪ ꓐꓰ ꓪꓴꓸ ꓔꓴ ꓢꓲ ꓟꓲ ꓠꓯ ꓑꓶꓸ ꓗꓪ ꓛꓲ ꓛꓱ ꓬꓲ ꓝꓲ ꓶꓼ ꓓꓳ ꓫꓱꓹ ꓓꓳ ꓚ ꓟ ꓥ ꓟꓲ ꓙꓱ-ꓣꓴ-ꓢ-ꓡꓱ ꓗꓪ ꓐꓰ ꓪꓴꓸ ꓔꓴ꓾ ꓬꓴ-ꓔ ꓟꓵꓽ ꓙꓲ ꓗꓪ ꓪꓴꓸ ꓔꓴ꓾ ꓢ-ꓟ-ꓡꓲ ꓗꓪ ꓪꓴꓸ ꓔꓴ꓾ ꓟꓲ ꓠꓯ ꓑꓶꓸ ꓗꓪ ꓛꓲ ꓝꓲ ꓐꓯ꓿ ꓠꓬꓲꓸ ꓟꓲ ꓕꓲ-ꓟꓳ-ꓕꓲ-ꓪꓴ ꓔꓯ ꓟꓸ ꓖꓶˍ ꓟ 5 ꓕꓱ 8 ꓝꓲ ꓠꓯꓸꓼ ꓗꓪ ꓕꓲ ꓕꓲ-ꓟꓳ-ꓕꓲ-ꓪꓴ 5 ꓕꓱ 8 ꓝꓲ ꓗꓪ ꓠꓬ ꓚꓲꓸ ꓛꓬ ꓕꓲ ꓦꓲ ꓢꓴ ꓔꓯ ꓠꓲꓹ ꓠꓵ꓾ ꓚꓲꓸ ꓛꓬ ꓕꓲ ꓦꓲ ꓢꓴ ꓔꓯ ꓬꓰ ꓙ ꓖꓳ ꓟ ꓗꓸ ꓠꓯꓸ ꓢꓲ ꓛꓱꓽ ꓩꓴ ꓡ ꓐꓯˍ ꓟ ꓡꓰ ꓐꓰ ꓥ ꓪ꓿ ꓕꓲ ꓗꓪ ꓡ ꓧꓳꓽ ꓥ ꓟꓲ ꓬꓲ ꓚꓲꓸ ꓛꓬ ꓫꓵꓻ ꓤ ꓪꓴꓽ ꓤ ꓔꓯ ꓚꓬꓴ ꓙ ꓟ ꓡꓰ ꓐꓰ ꓣꓳ ꓥ ꓟꓲ ꓣꓳ ꓑ ꓕꓲ ꓗꓪ ꓔꓬ ꓟ ꓠꓬꓲ ꓤ ꓠꓬꓲ ꓟ ꓐꓴ ꓢ ꓤ ꓢ ꓟ ꓐꓴ ꓪꓴ-ꓢ ꓙ ꓖꓴ ꓗꓪ ꓟꓯꓼ ꓟꓯꓼ ꓟꓶ ꓟꓯꓼ ꓗꓹ ꓢꓴ ꓕꓱ ꓡꓱ ꓫꓵꓽ ꓔꓯ ꓠꓬ ꓬꓲ ꓕꓳ ꓡ ꓢ ꓬꓲ ꓠ ꓐꓽ ꓟ ꓬꓲ ꓫꓸ ꓕꓱ ꓓꓴ ꓠ ꓐꓽ ꓟ ꓓꓰꓽ ꓢꓲ ꓠꓲ ꓥ ꓢ ꓟꓽ ꓥ ꓢ ꓟ ꓤ ꓕꓱ ꓡꓱ ꓟ ꓥ ꓐꓯ ꓓꓴ ꓟ ꓥ ꓠꓬꓲ ꓟ ꓤ ꓐꓯ ꓟ ꓣꓳ ꓥ ꓟꓲ ꓡꓯꓼ ꓫꓵ ꓣꓳ ꓕꓲ ꓫꓵ ꓕꓲ ꓪꓳꓼ ꓢꓴ ꓔꓯ ꓗꓽ ꓙ ꓠꓹ ꓟ ꓖꓳ ꓪꓴꓽ ꓟ ꓡ ꓧꓳꓽ ꓠꓲ ꓚꓬꓴ ꓙ ꓟ ꓡꓰ ꓐꓰ ꓣꓳ ꓥ ꓟꓲ ꓣꓳ ꓕꓲ ꓠꓵ ꓕꓲ ꓤ ꓢꓴ ꓑ ꓕꓲ ꓑ ꓠꓷꓼ ꓫꓵꓽ ꓕꓲ ꓧꓪ ꓕꓲ ꓢꓴ ꓔꓯ ꓥ ꓟꓲ ꓪꓴ-ꓢ ꓚꓱꓹ ꓗꓪ ꓐꓰ ꓟꓽ ꓪꓴꓸ ꓙꓰ ꓠꓹ ꓟ ꓕꓱ ꓡꓱ ꓢꓯꓼ ꓖꓶ ꓡꓯꓽ ꓘꓳ ꓠꓹ ꓟ ꓣꓳ ꓐꓱ ꓥ ꓟꓲ ꓟꓲꓽ ꓐꓬꓱꓼ ꓘꓶꓽ ꓙꓳˍ ꓓꓴ ꓟ ꓥ ꓪ꓿ ꓪꓴꓸ ꓟ ꓠꓬ ꓮꓽ ꓠꓱ ꓗꓪ ꓟ ꓖꓳ ꓪꓴꓽ ꓟ ꓐꓴ ꓠꓯ ꓧꓪꓽ ꓖꓳ ꓓꓱ ꓚꓬꓴ ꓟꓶ ꓮ ꓟꓶ ꓣꓳ ꓠꓬ ꓦ ꓖꓳ ꓓꓱ ꓚꓬꓴ ꓟꓶ ꓠꓹ ꓟ ꓣꓳ ꓢꓯꓼ ꓕꓵꓼ ꓠ ꓔ ꓐꓷ ꓐꓰ ꓢꓯꓼ ꓖꓶ ꓠꓲꓹ ꓫꓵˍ ꓡꓳ꓿ ꓥ ꓪ ꓟꓬꓱ ꓓꓳꓽ ꓙꓳˍ ꓟ ꓤ ꓟꓶ ꓤ ꓮ ꓐꓲ ꓗꓷ꓾ ꓮ ꓐꓲ ꓗꓷ ꓐꓯˍ ꓟ ꓠꓬ 1 ꓢ-ꓟꓴ-ꓬꓲ 25 ꓕꓱ 32 33 ꓝꓲ ꓗꓪ ꓐꓳ ꓔ ꓡꓳ꓿ ꓕꓱ ꓟ ꓠꓬ ꓮꓸ ꓫꓵ ꓗꓷ ꓡꓰ ꓥ ꓐꓯ ꓕꓯ ꓐꓱ-ꓡꓱ-ꓦꓱ ꓗꓪ ꓡ-ꓑ-ꓠ ꓟꓯꓼ ꓟꓲ ꓔ ꓟ ꓞꓳ ꓐꓳ ꓓꓽ ꓟ ꓕꓲ ꓣꓳ ꓙꓳ ꓐꓷ꓿ ꓡ-ꓑ-ꓠ ꓟ ꓠꓬ ꓞꓳ ꓐꓳ ꓓꓽ ꓟ ꓥ ꓢꓲ ꓠꓲ ꓓ-ꓪꓵ ꓠꓬ ꓡꓲ ꓛꓲ ꓟꓵꓽ ꓗꓪ ꓢꓳ-ꓡꓳ ꓔꓯ ꓐꓰ ꓛꓰꓹ ꓙꓰ ꓢꓲ ꓠꓲ ꓬꓲ ꓟꓯꓼ 10 ꓣꓳ ꓛꓲ ꓝꓲ ꓩꓴ ꓡ ꓢꓲ ꓡ-ꓑ-ꓠ ꓦꓲ ꓗꓪ ꓝꓲ ꓩꓴ ꓡ ꓪ꓿ ꓥꓪ ꓔꓯ ꓥꓪ ꓠꓴꓽ ꓜꓽ ꓓꓴ ꓟꓽ ꓙꓳ ꓡꓰ ꓗꓪ ꓑ ꓑ ꓤ ꓮ ꓔꓲꓸ ꓤ ꓧꓪ ꓡ ꓥ꓿ ꓛꓱꓼ ꓡꓱꓼ ꓙꓲ ꓤ ꓥ ꓠꓬ ꓑ ꓑ ꓤ ꓮꓽ ꓛꓬ ꓞꓷꓹ ꓤ ꓐꓯ ꓓꓴ ꓟ ꓕꓱ ꓡꓱ ꓐꓯ ꓡꓳ꓿ ꓪ ꓕꓽ ꓡ-ꓑ-ꓠ ꓮꓸ ꓫꓵ ꓐꓯ ꓐꓯ ꓕꓽ ꓥ ꓠꓴꓽ ꓪ ꓔꓲꓸ ꓔꓯ ꓢꓰꓼ ꓢꓴ ꓠꓴ ꓬꓰ-ꓫꓲ ꓤ ꓓ-ꓪꓵ ꓮꓸ ꓫꓵ ꓶꓻ ꓡꓯꓼ ꓐꓯˍ ꓡ꓾ ꓮꓸ ꓫꓵ ꓖꓶ ꓓꓴ ꓙꓳˍ ꓡ꓾ ꓠꓴ ꓔꓯ ꓮꓸ ꓫꓵ ꓖꓶ ꓡ ꓚꓵ ꓫꓬꓹ ꓡ ꓟꓽ ꓖꓶ ꓐꓯ ꓠꓴ ꓡꓯꓽ ꓧꓪ ꓥ ꓥ ꓟꓽ ꓥ ꓪꓳꓹ ꓪꓳꓹ ꓠꓬꓲ ꓕꓱ ꓡꓱ ꓐꓯ ꓩꓴ ꓐꓷˍ ꓙꓳ꓿ ꓮ ꓕꓽ ꓟꓯꓼ ꓤ ꓪꓴꓸ ꓜꓴꓽ ꓡꓯꓹ ꓢꓲ ꓠꓲ ꓠꓬ ꓓ-ꓪꓵ ꓔꓯ ꓟꓸ ꓬꓰ ꓪ꓿ ꓕꓱ ꓡꓱ ꓐꓯ ꓥ ꓑ ꓑ ꓕꓲ ꓚꓬꓼ ꓡꓰ ꓟꓽ ꓪ꓾ ꓕꓲ ꓘꓰꓸ ꓡꓰ ꓟꓽ ꓪ ꓐꓯ ꓕꓽ ꓠꓴ ꓥ ꓠꓴ ꓠꓴ ꓟꓵꓽ ꓗꓪ ꓔꓬ ꓢꓲ ꓠꓴ ꓮ ꓣꓳ ꓕꓲ ꓟ ꓖꓶ ꓟꓽ ꓢꓰꓼ ꓠꓬꓲ ꓠꓴ ꓮ ꓣꓳ ꓔꓯ ꓥ ꓠꓴ ꓠꓲ ꓖꓶ ꓮꓽ ꓘꓶꓻ ꓡꓳꓸ ꓙ ꓦ ꓥ꓿ ꓓ-ꓪꓵ ꓕꓱ ꓡꓱ ꓐꓯ ꓪ꓿ ꓠꓬꓲꓸ ꓟꓲ ꓥꓪ ꓠꓴꓽ ꓔꓯ ꓕꓱ ꓡꓱ ꓗꓷ ꓡ ꓟ ꓠꓬ ꓮꓸ ꓫꓵ ꓪꓴꓸ ꓠꓬꓲ ꓥ ꓡ꓿ ꓠꓬꓲꓸ ꓟꓲ ꓡ-ꓑ-ꓠ ꓦꓲ ꓗꓪ ꓞꓳ ꓑ ꓤ ꓕꓲ ꓣꓳ ꓜꓰꓽ ꓡ ꓥꓳ ꓐꓯ ꓠꓬ ꓠꓯ ꓥ ꓔꓯ ꓐꓯ ꓟꓴ ꓘꓶꓽ ꓡꓯ꓿ ꓓ-ꓪꓵ ꓕꓱ ꓡꓱ ꓬꓰ ꓩꓴ ꓡꓺꓳ꓿ ꓞꓳ ꓑ ꓤ ꓕꓲ ꓣꓳ ꓟꓽ ꓜꓰꓽ ꓞꓲ ꓙꓲ ꓓꓰ ꓡꓰ ꓢꓰꓼ ꓓꓴ ꓥ꓿ ꓮ ꓠꓬꓲ ꓠꓬꓲꓸ ꓟꓲ ꓟꓯꓼ ꓤ 400 ꓣꓳ ꓙꓳˍ ꓐꓷ ꓬꓲ ꓪꓽ ꓠꓯꓸꓼ ꓗꓪ 200 ꓣꓳ ꓟ ꓠꓬ ꓶꓻ ꓤ ꓡꓳ꓿ 200 ꓣꓳ ꓐꓽ ꓥꓶ ꓔꓯꓹ ꓕꓽ ꓔꓯꓹ ꓙꓰ ꓐꓯ ꓢꓲ ꓠꓲ ꓛꓽ ꓐꓲꓽ ꓗꓴ ꓕꓴ ꓓꓯ ꓡ ꓪꓳ ꓙꓳ꓿ ꓪꓽ ꓜꓴꓽ ꓖꓳ ꓛꓱꓽ ꓙꓳ꓿ ꓪꓴꓸ ꓕꓽ ꓐꓲ ꓗꓷ ꓐꓯ ꓢꓴ ꓕꓱ ꓟ ꓠꓽ ꓠꓲ ꓡ ꓑ ꓠ ꓦꓲ ꓢꓲ ꓟ ꓥ ꓐꓷ꓿ ꓡ ꓑ ꓠ ꓦꓲ ꓢꓲ ꓟ ꓥ ꓕꓯ ꓬꓲ ꓚꓳ ꓑꓸ ꓐꓴ ꓠꓲ ꓐꓯ ꓖꓶˍ ꓟ ꓠꓬ ꓮ ꓠꓯ ꓡꓳ ꓑ ꓟꓳ ꓮꓽ ꓟꓲ ꓫꓵꓻ ꓟꓲ ꓕꓽ ꓕꓱ ꓡꓱ ꓗꓷ ꓣꓳ ꓟ꓿ ꓪꓴꓸ ꓡꓰ ꓠꓲ ꓓ-ꓪꓵ ꓟꓯꓼ ꓤ ꓐꓴ ꓡ ꓢꓲ ꓕꓱ ꓡꓱ ꓐꓯ ꓕꓽ ꓮꓽ ꓘꓶꓸ ꓪꓴꓸ ꓪꓴꓸ ꓠꓬꓲ ꓐꓯ ꓡꓳ ꓟ꓿ ꓪꓴꓸ ꓠꓬꓲ ꓓ-ꓪꓵ ꓮꓽ ꓘꓶꓸ ꓠꓲꓹ ꓟ ꓦꓶꓻ ꓙꓳ꓿ ꓙꓰ ꓗꓪ ꓬꓲ ꓓꓳꓽ ꓟ ꓜꓳꓽ ꓡ ꓓꓴ ꓟ ꓥ ꓟꓲ ꓡ ꓑ ꓠ ꓦꓲ ꓗꓪ ꓞꓳ ꓑ ꓤ ꓕꓲ ꓣꓳ ꓜꓰꓽ ꓐꓯ ꓬꓲꓻ ꓧꓪ ꓧꓪ ꓡꓰ ꓥꓪ ꓔꓯ ꓐꓯ ꓟꓴ ꓘꓶꓽ ꓡ ꓝꓲ ꓕꓱ ꓡꓱ ꓐꓯ ꓢꓲ ꓡ ꓙꓳ ꓐꓳ ꓟꓸ ꓩꓴ ꓡ ꓪ꓿ ꓮꓳ ꓕꓽ ꓖꓯ ꓡꓳ ꓑ ꓟ ꓟ ꓠꓬ ꓠꓲꓹ ꓞ ꓠꓲꓹ ꓧꓳ ꓮ ꓣꓳ ꓟ ꓖꓪ ꓧꓪ ꓗꓳ ꓡꓰ ꓗꓳ ꓮ ꓡ 200 ꓣꓳ ꓠꓲ ꓢꓰꓼ ꓠ ꓔꓳꓸ ꓫꓵꓽ ꓠ ꓠꓴ ꓪꓽ ꓓꓵ ꓙꓳ꓿ ꓡ ꓑ ꓠ ꓦꓲ ꓗꓪ ꓠꓽ ꓞꓳ ꓑ ꓤ ꓠꓽ ꓠꓬꓽ ꓠꓬꓲ ꓚꓬꓼ ꓐꓯ ꓠꓯ ꓮ ꓐꓽ ꓡ ꓦ ꓡꓰ ꓠꓲ ꓟꓯꓼ ꓬꓰ ꓘꓴꓽ ꓢꓴ ꓟ 318 ꓣꓳ ꓠꓬꓹ ꓙꓳ꓿ ꓬꓲ ꓛꓳꓽ ꓑ ꓟ ꓳ ꓢꓲ ꓠꓲ ꓖ ꓢꓳ-ꓓꓳ-ꓟ ꓳ-ꓟꓷ-ꓡ ꓡꓳ ꓒꓱ ꓔꓯ ꓧꓳꓽ ꓔꓯꓹ ꓬꓰ ꓕꓽ ꓖꓼ ꓬꓲ ꓓꓴ ꓟ ꓥꓳ꓿ ꓳ ꓡꓱ ꓮꓽ ꓠꓱ ꓗꓪ ꓟ ꓞꓳ ꓐꓳ ꓐꓯ ꓠꓽ ꓪ ꓔꓲ ꓤ ꓤ ꓕꓲ ꓟ ꓡꓰ ꓔꓲ ꓔꓳꓸ ꓬꓰ ꓐꓷˍ ꓟ꓿ ꓕꓱ ꓡꓱ ꓪ ꓔꓲ ꓤ ꓤ ꓕꓲ ꓟ ꓡꓰ ꓔ ꓟ ꓑꓶꓸ ꓓꓴ ꓪꓴꓽ ꓐꓶ ꓠꓬꓲ ꓕꓱ ꓡꓱ ꓮꓳ ꓡꓰ ꓡꓻ ꓪꓴꓽ ꓐ 200 ꓣꓳ ꓠꓲ ꓢꓰꓼ ꓠꓹ ꓟ ꓡ ꓕꓽ ꓠꓽ ꓮ ꓡꓲ ꓐꓯ ꓖꓶ ꓠꓲ ꓠꓲꓹ ꓠꓲꓹ ꓐꓯ 300 ꓣꓳ ꓛꓲ ꓠꓬꓹ ꓐꓯ ꓪ ꓬꓲ ꓪꓽ ꓟꓽ ꓙꓽ ꓖꓶ ꓔꓬ ꓫꓬꓼ ꓠꓬ ꓛꓳ ꓑꓸ ꓥꓳ ꓫꓬꓼ ꓠꓲ ꓮꓳ ꓡꓰ ꓔ ꓟ ꓗꓪ ꓠꓬ ꓕꓲ ꓒꓵꓽ ꓟ ꓔꓯ ꓟꓶꓽ ꓬꓲ ꓝꓲ ꓓꓴ ꓬꓰ ꓕꓽ ꓗꓳ ꓔ ꓟ ꓮ ꓣꓳ ꓥꓪꓽ ꓟꓳ ꓕꓱ ꓡꓱ ꓧꓪꓽ ꓗꓳ ꓡꓰ ꓗꓳ ꓗꓳ ꓦ ꓟ ꓮ ꓣꓳ ꓥꓪꓽ ꓟꓳ ꓮ ꓡꓲ ꓠꓽ ꓮ ꓡꓲ ꓮꓽ ꓟꓬꓹ ꓫꓵꓽ ꓐꓯ ꓥ ꓖꓪ ꓑꓸ ꓑꓸ ꓙꓽ ꓙꓳ ꓘꓶꓽ ꓢꓶꓽ ꓑ ꓑ ꓙꓳ ꓮꓸ ꓫꓵ ꓜꓴꓻ ꓑ ꓑ ꓙꓳ ꓐꓯ ꓖꓴ ꓟꓽ ꓓ꓿ ꓕꓱ ꓡꓱ ꓬꓰ ꓢꓲ ꓠꓲ ꓠꓲꓹ ꓞ ꓙꓰ ꓠꓲꓹ ꓞ ꓙꓰ ꓐꓯ ꓢꓲ ꓚꓳ ꓑꓸ ꓕꓲ ꓜꓴꓻ ꓟ ꓔꓯ ꓠꓬꓲ ꓖꓼ ꓕꓶꓸ ꓩꓴ ꓢꓲ ꓠꓲ ꓥ ꓗꓸ ꓠꓯꓸ ꓢ ꓮꓸ ꓟꓴꓽ ꓜꓶꓽ ꓢꓲ ꓡ ꓥꓳ ꓐꓯ ꓢꓲ ꓠꓲ ꓖꓲ ꓪ꓿ ꓟꓽ ꓐꓯ ꓡꓰ ꓟꓽ ꓐꓯ ꓓ-ꓪꓵ ꓟꓯꓼ ꓟ ꓪꓽ ꓜꓱꓹ ꓓꓵ ꓕꓲ ꓗꓪ ꓙꓳ ꓖꓲ ꓢꓴ ꓪꓽ ꓜꓱꓹ ꓓꓵ ꓠꓬꓲ ꓕꓱ ꓜꓲ ꓡꓯꓽ ꓘꓳ ꓡ ꓪ꓿ ꓕꓱ ꓡꓱ ꓜꓲ ꓡꓯꓽ ꓘꓳ ꓡ ꓕꓽ ꓮ ꓡꓲ ꓐꓯ ꓪ ꓔꓲ ꓓ-ꓪꓵ ꓮ ꓡꓲ ꓟꓽ ꓬꓰ ꓥ ꓦꓲ ꓢꓲ ꓒꓽ ꓠꓬ ꓠꓻ ꓑ ꓡꓶ ꓟꓲ ꓔ ꓟ ꓡꓰ ꓐꓰ ꓬꓯꓼ ꓑ ꓑ ꓗꓸ ꓔꓶꓸ ꓔꓶꓸ ꓢꓯꓸ ꓔꓬ ꓡꓰ ꓐꓯ ꓟꓽ ꓙ ꓔꓯꓹ ꓔꓯꓹ ꓟꓶ ꓔꓯꓹ ꓟꓯꓹ ꓟꓯꓹ ꓔꓳ ꓫꓵꓽ ꓞꓳ ꓤ ꓥ꓿ ꓳ ꓠꓲ ꓠꓬꓲꓸ ꓟꓲꓽ ꓥ ꓠꓴꓽ ꓦꓲ ꓗꓪ ꓞꓳ ꓑ ꓤ ꓔꓯ ꓟꓽ ꓢꓰꓼ ꓖꓶ ꓠꓹ ꓟ ꓠꓴ ꓔꓯ ꓖꓶ ꓬꓲꓼ ꓡ ꓥꓳ꓿ ꓮ ꓡꓲ ꓬꓰ ꓟꓽ ꓠ ꓪ꓿ ꓮ ꓔꓯ ꓫꓱꓸ ꓤ ꓙ ꓡꓯ ꓐꓯ ꓠꓴ ꓟ ꓮ ꓐꓲ ꓗꓷ ꓠꓲ ꓕꓱ ꓡꓱ ꓩꓴ ꓩꓴ ꓔ꓿ ꓓ-ꓪꓵ ꓠꓽ ꓖꓳ ꓢ ꓙꓰ ꓢꓲ ꓪꓴ-ꓢ ꓔꓯ ꓪꓽ ꓘꓴ ꓢ ꓣꓳ꓿ ꓮ ꓠꓯ ꓪꓴ-ꓢ ꓠꓲ ꓠꓬꓲꓸ ꓟꓲ ꓮ ꓐꓲ ꓗꓷ ꓕꓱ ꓟ ꓝꓲ ꓩꓴ ꓡ ꓢꓲ ꓥꓪ ꓝꓴꓲ ꓟꓽ ꓬꓰ ꓪ ꓠꓬꓲ ꓪꓴ-ꓢ ꓠꓴ ꓔꓯ ꓫꓸ ꓟꓳ ꓐꓯ ꓢꓲ ꓠꓲ ꓤ ꓟꓶ ꓤ ꓔꓯ ꓐꓯ ꓖꓶˍ ꓟ ꓠꓬ ꓠꓴ ꓕꓱ ꓡꓱ ꓡꓻ ꓟ ꓑꓶꓸ ꓓꓴ ꓥ ꓡ ꓞꓳ ꓢꓰꓼ ꓟꓽ ꓪ ꓡꓰꓳ꓿ ꓪꓴꓸ ꓠꓬꓲ ꓪꓴ-ꓢ ꓔꓯ ꓖꓶ ꓫꓸ ꓟꓳ꓾ ꓠꓴ ꓔꓯ ꓖꓶ ꓫꓸ ꓟꓳ꓾ ꓠꓴ ꓕꓱ ꓡꓱ ꓖꓶ ꓣꓱꓽ ꓡ ꓟ ꓑꓶꓸ ꓓꓴ ꓐꓯ ꓡ ꓕꓽ ꓠꓽ ꓗ ꓬꓳ ꓠꓶ ꓟ ꓠꓬꓲ ꓔꓶꓽ ꓓ ꓓꓴ ꓟ ꓔꓯ ꓓꓵꓽ ꓙ ꓠꓬꓲ ꓬꓳ ꓠꓶ ꓟ ꓕꓱ ꓡꓱ ꓟꓽ ꓔꓶꓹ ꓚꓰꓼ ꓥꓳ ꓐꓯ ꓓꓰꓹ ꓡꓰ ꓟꓶꓽ ꓛꓵꓽ ꓟ ꓓꓰꓽ ꓗꓷ ꓖꓳ ꓜꓽ ꓛꓵꓽ ꓓꓰꓽ ꓗꓷ ꓖꓳ ꓮꓽ ꓙꓵ ꓢꓰꓼ ꓦꓬꓼ ꓖꓳ ꓥꓳ ꓢꓯ ꓪꓴꓸ ꓡꓲ ꓗꓷ ꓡ ꓠꓽ ꓔ ꓓꓴ ꓟ ꓪꓴꓸ ꓠꓬꓲ ꓕꓲ ꓒꓵꓽ ꓟ ꓪꓴꓸ ꓔꓯ ꓢꓲ ꓗꓪ ꓠꓬ ꓮ ꓐꓲ ꓗꓷ ꓪꓴꓸ ꓠꓶ ꓟ ꓔꓶꓹ ꓓ ꓟ ꓑꓶꓸ ꓓꓴ ꓮ ꓡꓲ ꓗꓷ ꓬꓰ ꓫꓬꓽ ꓮ ꓐꓯ ꓠꓲ ꓟꓴ ꓗꓴꓸ ꓥ ꓖꓬ ꓪ ꓡꓰ ꓐꓰ ꓡꓯꓼ ꓮ ꓐꓯ ꓒꓴ ꓡ ꓢꓲ ꓠꓲ ꓠꓲꓹ ꓢ ꓟꓬ ꓢ ꓓꓴ ꓒꓬꓱꓼ ꓡꓳ꓿ ꓪꓴꓸ ꓕꓽ ꓡ ꓑ ꓓ ꓠꓽ ꓪꓴꓸ ꓟꓽ ꓗꓸ ꓠꓯꓸ ꓞꓲ ꓠꓬꓲ ꓛꓲ ꓤ ꓢꓲ ꓑ ꓙꓽ ꓬꓰ ꓐꓷ ꓙꓳ꓿ ꓠꓴ ꓫꓵꓽ ꓪꓴꓻ ꓟ ꓕꓲ ꓠꓬ ꓫꓵꓽ ꓗ ꓬꓰ ꓢꓲ ꓠꓲ ꓕꓱ ꓡꓱ ꓠꓴ ꓦꓲ ꓢꓲ ꓟ ꓟ ꓠꓲ ꓕꓱ ꓡꓱ ꓬꓰ ꓩꓴ ꓪ ꓐꓯ ꓚ ꓟꓸ ꓖꓴ ꓕꓽ ꓚ ꓟꓸ ꓓꓳ ꓗꓸ ꓠꓯꓸ ꓬꓲ ꓠꓲꓽ ꓟ ꓘꓳꓼ ꓠꓽ ꓬꓲ ꓥ ꓬꓲ ꓟꓽ ꓢꓲ ꓞꓲ ꓠꓬꓲ ꓕꓽ ꓫꓵꓽ ꓪꓴꓽ ꓙꓳ ꓮ ꓐꓲ ꓗꓷ ꓳ ꓠ ꓑ ꓡꓶ ꓟ ꓖꓶ ꓠꓲ ꓪꓴꓸ ꓡꓰ ꓗꓷ ꓚꓰꓼ ꓥ ꓐꓯˍ꓿ ꓬꓲ ꓤ ꓠꓬꓲ ꓤ ꓐꓴ ꓕꓱ ꓡꓱ ꓫꓵꓽ ꓠꓬ ꓟꓬꓱ ꓓꓳꓽ ꓙꓳˍ ꓟ ꓤ ꓟꓶ ꓤ ꓓꓻˍ ꓟ ꓪꓽ ꓠꓬꓲˍ ꓟ ꓢꓯꓼ ꓟꓬ ꓚꓬꓴ ꓐ ꓡ ꓟ ꓕꓱ ꓡꓱ ꓫꓵꓽ ꓤ ꓟꓶ ꓤ ꓐꓴ ꓔꓬ ꓐꓷ ꓐꓯˍ ꓟ ꓔꓯ ꓕꓽ ꓟꓲ ꓡꓰ ꓝꓲ꓿ ꓖꓳ ꓡꓱ ꓥ ꓟ ꓑꓶꓸ ꓓꓴ ꓣꓳ ꓥ ꓟꓲ ꓕꓲ ꓫꓵꓽ ꓫꓵꓽ ꓗꓪ ꓫꓵꓽ ꓗꓪ ꓥ ꓟꓲ ꓡ ꓞꓳ ꓢꓯꓼ ꓟꓬ ꓚꓬꓴ ꓥꓳ ꓟ ꓪꓴ-ꓢ ꓤ ꓠꓱ ꓠꓬ ꓡ ꓞꓳ ꓔꓯ ꓟꓽ ꓫꓸ ꓙꓵ ꓥꓳ ꓟ ꓡ ꓞꓳ ꓟꓲ ꓓꓳꓽ ꓟꓽ ꓒꓲꓼ ꓥꓳ ꓟ ꓢꓴ ꓠꓲ ꓟꓲ ꓓꓳꓽ ꓒꓲꓼ ꓥꓳ ꓟ ꓕꓱ ꓡꓱ ꓕꓱ ꓡꓱ ꓐꓯ ꓚꓪ ꓥ ꓟꓲ ꓣꓳ ꓠꓲꓹ ꓪꓴꓸ ꓗꓪ ꓮꓸ ꓙꓰ ꓟ ꓕꓲ ꓢꓲ ꓠꓲ ꓙꓲ ꓡ ꓠꓹ ꓟ ꓐꓱ ꓥꓳ ꓟ ꓕꓱ ꓡꓱ ꓢꓯꓼ ꓖꓶ ꓡꓯꓽ ꓘꓳ ꓠꓹ ꓟ ꓮꓽ ꓘꓶꓸ ꓣꓳ ꓚ ꓐꓷ꓿ ꓮꓸ ꓫꓵ ꓗꓪ ꓥ ꓟꓲ ꓪꓴ-ꓢ ꓤ ꓠꓱ ꓐꓴ ꓠꓽ ꓠꓲ ꓮ ꓐꓲ ꓗꓷ ꓡꓰ ꓐꓰ ꓚꓴꓽ ꓬꓲꓹ ꓙꓳ ꓠꓹ ꓟ ꓥ ꓪ ꓐꓯ ꓠꓴ ꓟ ꓥ ꓪ꓿ ꓝꓮꓲ ꓔꓲ ꓣꓳ ꓟ ꓠꓬ ꓕꓯ ꓐꓲ ꓕꓽ ꓝꓲ ꓓꓴ ꓗꓴꓸ ꓕꓱ 36 ꓝꓲꓸ ꓗꓪ ꓐꓳ ꓔ꓿ ꓕꓯ ꓐꓲ ꓕꓽ ꓕꓱ ꓟ ꓥ ꓟꓲ ꓦꓬꓼ ꓠꓬꓲ ꓖꓳ ꓟ ꓗꓪ ꓠꓬ ꓡꓯꓼ ꓒꓯꓹ ꓡꓰ ꓶꓼ ꓢꓲ ꓠꓲ ꓐꓴ ꓞꓶꓽ ꓶꓼ ꓢꓲ ꓡꓯꓼ ꓒꓯꓹ ꓡꓰ ꓶꓼ ꓢꓲ ꓫꓸ ꓢꓴ ꓟꓶꓽ ꓢꓴ ꓟꓶꓽ ꓛꓵꓽ ꓟꓶꓽ ꓣꓱꓽ ꓤ ꓔꓯ ꓮꓽ ꓘꓶꓸ ꓖꓶ ꓪ ꓘꓴ ꓫꓵꓽ ꓕꓯ ꓐꓲ ꓕꓽ ꓥ ꓐꓷ꓿ ꓖꓳ ꓡꓱ ꓥ ꓟ ꓑꓶꓸ ꓓꓴ ꓕꓲ ꓠꓬꓲ ꓙꓳˍ ꓕꓯ ꓠꓽ ꓢꓲ ꓫꓵꓻ ꓡ ꓪ꓿ ꓫꓵꓻ ꓡ ꓕꓯ ꓠꓬ ꓒꓲ-ꓕꓱ ꓔꓯ ꓘꓴꓻ ꓢꓲ ꓠꓲ ꓒꓲ-ꓕꓱ ꓠꓲ ꓪꓽ ꓘꓴ ꓗꓷ ꓠꓬ ꓕꓯ ꓐꓲ ꓕꓽ ꓟꓲ ꓢꓯꓸ ꓡꓳ ꓙꓳ꓿ ꓕꓱ ꓟ ꓥ ꓟꓲ ꓫꓱꓸ ꓤ ꓟ ꓟꓲꓽ ꓗꓪ ꓠꓲꓹ ꓒꓵꓽ ꓠꓲꓹ ꓡꓱ ꓢꓴ ꓕꓯ ꓐꓲ ꓕꓽ ꓟꓲ ꓓꓳꓽ ꓙꓳ ꓢꓴ ꓕꓲ ꓣꓳ ꓔꓲ ꓥ ꓐꓷ ꓐꓯ ꓠꓴ ꓟ꓿ ꓮꓸ ꓓꓽ ꓟꓶ ꓬꓲ ꓟꓶꓽ ꓕꓲ ꓣꓳ ꓟ ꓠꓽ ꓕꓱ ꓡꓰ ꓥ꓿ ꓟ-ꓡꓲ ꓡ-ꓢ-ꓣꓳ ꓬꓰ ꓝꓲ ꓟ-ꓡꓲ ꓬꓳ-ꓦ 12 ꓕꓱ 1 ꓝꓲꓹ 6 ꓝꓲꓸ ꓗꓪ ꓡꓳꓸ ꓠꓬ ꓕꓯ ꓟ-ꓡꓲ ꓕꓱ ꓟ ꓠꓬ ꓢ ꓦꓯꓹ ꓠꓬꓲ ꓪꓽ ꓟꓴ ꓔ ꓟ ꓢ ꓦꓯꓹ ꓠꓬꓲ ꓕꓲ ꓘꓳꓼ ꓟ ꓠꓬ 365 ꓠꓬꓲ ꓙꓳˍ ꓥ꓿ ꓕꓲ ꓘꓳꓼ ꓟꓽ ꓞꓲ ꓞꓲ ꓪꓽ ꓟꓴ ꓔ ꓟ ꓠꓻ ꓔꓶ ꓞꓷꓹ ꓕꓲ ꓕꓴꓽ ꓤ ꓓꓰꓽ ꓪꓴꓻ ꓪꓳꓸ ꓙ ꓐꓷ꓿ ꓕꓲ ꓠꓬꓲ ꓪꓽ ꓟꓴ ꓟ ꓠꓬ ꓕꓲ ꓒꓯꓼ ꓪꓳꓸ ꓫꓵꓽ ꓥ꓿ ꓓꓰ-ꓠ-ꓣꓲ ꓦꓬꓼ ꓠꓬꓲ ꓖꓳ ꓟ ꓠꓯꓸꓼ ꓗꓪ ꓠꓬ ꓪꓴꓸ ꓔꓯ 3000 ꓒꓯꓼ ꓒꓵꓽˍ ꓟ ꓬꓰ-ꓢꓴ ꓔꓯ ꓪꓴꓸ ꓓꓵ ꓗꓪ ꓕꓲ ꓩꓴ ꓡꓳ ꓙꓳ꓿ ꓪꓴꓸ ꓗꓪ ꓬꓰ-ꓢꓴ ꓛꓳꓽ ꓒꓯꓹ ꓐꓴ ꓞꓳ ꓑ ꓤ ꓕꓲ ꓜꓴꓻ ꓟ ꓠꓽ ꓠꓬ ꓒꓴ ꓫꓵꓸ ꓠꓲ ꓠꓬ ꓢꓶꓽ ꓠꓬꓲ ꓠꓹ ꓠꓲꓹ ꓟꓽ ꓫꓵ ꓤ ꓟꓶ ꓤ ꓕꓲ ꓟ ꓫꓵ ꓬꓯꓼ ꓑ ꓟ ꓟ ꓕꓲ ꓟ 300 ꓠꓬꓲ ꓪꓽ ꓟꓴ ꓔ ꓟ ꓔꓳ ꓑꓹ ꓒꓲꓼ ꓑꓹ ꓗꓪ ꓚꓬꓹ ꓒꓲꓼ ꓚꓬꓹ ꓗꓪ ꓕꓱ ꓗꓪ ꓦꓲ ꓟ ꓗꓪ ꓔꓳ ꓕꓲ ꓩꓴ ꓡ꓾ ꓬꓰ-ꓢꓴ ꓓꓵꓽ ꓔꓳ ꓕꓲ ꓩꓴ ꓡ꓿ ꓬꓲ ꓖ ꓠꓲꓹ ꓟꓽ ꓥ꓿ ꓕꓱ ꓟ ꓪꓴꓽ ꓪꓴꓽ ꓢꓲ ꓞꓳ ꓫꓸ ꓔꓯ ꓕꓲ ꓣꓳ ꓕꓲ ꓠꓬꓲ ꓒꓯꓼ ꓖꓶ ꓩꓴ ꓡꓰ ꓠꓬꓲ ꓙꓲ ꓖꓴ ꓙꓳ ꓓꓴ ꓥ꓿ ꓕꓲ ꓗꓪ ꓕꓲ ꓕꓲ ꓪꓴꓸ ꓠꓴ ꓟ ꓬꓲ ꓖ ꓠꓲꓹ ꓟꓽ ꓥ ꓐꓯ ꓠꓴ ꓱꓽ ꓠꓱ ꓢꓴ ꓟ ꓖꓳ ꓗꓪ ꓮ ꓗꓪ ꓗꓹ ꓟ ꓛꓵꓽ ꓢꓴ ꓟ ꓟꓲ ꓮꓽ ꓟꓬꓹ ꓙꓳ ꓡꓰ ꓪ꓿ ꓕꓲ ꓗꓷ ꓕꓽ ꓬꓰ-ꓢꓴ ꓠꓬ ꓡ ꓞꓳ ꓠꓲꓹ ꓟ ꓔꓯ ꓢꓷꓸ ꓟ ꓑꓶꓸ ꓓꓴ ꓛꓳꓽ ꓒꓯꓹ ꓐꓴ ꓬꓲ ꓞꓳ ꓫꓸ ꓠꓬ ꓮ ꓕꓯˍ ꓟꓲ ꓠꓴ ꓪꓽ ꓐꓰ ꓔꓬ ꓡꓳ꓿ ꓥꓪ ꓠꓽ ꓮ ꓕꓯ ꓡꓰ ꓠꓴ ꓪꓽ ꓐꓰ ꓔꓬ ꓫꓵꓽ ꓟꓽ ꓥ ꓟ꓿ ꓖꓳ ꓠꓬꓲ ꓤ ꓟꓶ ꓤ ꓕꓱ ꓟ ꓔꓯ ꓕꓽ ꓘꓶꓸ ꓡꓶ꓿ ꓬꓲ ꓠꓬ ꓥꓪ ꓔꓯ ꓔꓵꓸ ꓠꓹ ꓟ ꓐꓱ ꓙꓽ ꓖꓶ ꓔꓳ ꓫꓵꓽ ꓥ꓿ ꓶꓼ ꓓꓳ ꓫꓱꓹ ꓓꓳ ꓮ ꓡꓲ ꓗꓪ ꓚ ꓛꓲ ꓬꓰ ꓠꓬ ꓤ ꓟꓶ ꓤ ꓔꓯˍ ꓟꓲ ꓚ ꓠ ꓗꓷ ꓡꓰ ꓥꓳ ꓐꓰ ꓕꓱ ꓡꓱ ꓐꓯ ꓖꓶ ꓡꓳ ꓟ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓟ-ꓘꓳ 14 ꓕꓱ 9 ꓝꓲꓸ ꓗꓪ ꓠꓬ ꓶꓼ ꓓꓳ ꓫꓱꓹ ꓓꓳ ꓮ ꓡꓲ ꓗꓪ ꓚ ꓛꓲ ꓬꓰ ꓠꓬ ꓤ ꓟꓶ ꓤ ꓬꓰˍ ꓟ ꓟꓲꓽ ꓥ ꓟꓲ ꓖꓳ ꓗꓪ ꓚ ꓛꓲ ꓬꓰ ꓥꓳ꓿ ꓠꓬꓲꓸ ꓟꓲ ꓣꓳ ꓠꓽ 300 ꓠꓬꓲ ꓟꓬꓱꓽ ꓬꓰ ꓪꓽ ꓒꓵꓽ ꓟ ꓕꓲ ꓑꓳꓸ ꓬꓰ-ꓢꓴ ꓔꓯ ꓣꓱꓽ ꓙ ꓩꓴ ꓡ ꓠꓴ ꓟ ꓟ-ꓡꓲ ꓕꓱ ꓟ ꓕꓱ ꓡꓱ ꓔꓳꓸ ꓫꓬꓼ ꓐꓷ꓿ ꓖꓳ ꓡꓱ ꓥ ꓟ ꓑꓶꓸ ꓓꓴ ꓕꓱ ꓡꓱ ꓫꓵꓽ ꓞꓳ ꓤ ꓠꓬ ꓧꓪ ꓫꓸ ꓢꓲ ꓒꓽ ꓐꓱ ꓶ ꓠꓲꓹ ꓡꓱˍ ꓟ꓾ ꓢꓲ ꓒꓽ ꓐꓱ ꓶ ꓠꓲꓹ ꓪꓴꓽˍ ꓟ꓾ ꓦ ꓡꓱ ꓐꓳ ꓓꓻˍ ꓟ ꓠꓵꓻ ꓠꓲꓹ ꓠꓵꓻ ꓠꓲꓹ ꓐꓯˍ ꓟ ꓕꓱ ꓟ ꓠꓽ ꓠꓲ ꓡꓯꓼ ꓕꓲ ꓟ ꓔꓯ ꓢꓪꓸ ꓡꓳ ꓫꓵꓽ ꓔꓲ ꓥꓳ꓿ ꓥ ꓠꓴ ꓔꓯ ꓮꓽ ꓘꓶꓸ ꓠꓲꓹ ꓠꓵˍ꓾ ꓮꓽ ꓘꓶꓸ ꓠꓲꓹ ꓠꓵˍ ꓐꓯ ꓥ ꓟꓲ ꓬꓰ ꓓꓳ ꓡ ꓟ ꓡꓯꓼ ꓕꓲ ꓟꓽ ꓙꓳˍ ꓕꓽ ꓠꓽ ꓮꓽ ꓔꓳ ꓘꓶꓽ ꓖꓳ ꓡꓰ ꓐꓯ ꓥꓳ꓿ ꓖꓳ ꓡꓱ ꓥ ꓟꓲ ꓬꓰ ꓓꓳ ꓡ ꓟ ꓟ-ꓡꓲ ꓠꓬ ꓬꓰ-ꓢꓴ ꓔꓯ ꓠꓲꓹ ꓠꓵˍ ꓟ ꓠꓬ ꓕꓲ ꓦꓯꓼ ꓧꓶ ꓗ ꓑꓳꓸ ꓠꓲꓹ ꓠꓵˍ ꓟ ꓬꓲ ꓬꓰ ꓓꓳ ꓡ ꓟ ꓬꓲ ꓙꓳˍ ꓟ ꓙꓵꓽ ꓬꓰ-ꓢꓴ ꓔꓯ ꓣꓱꓽ ꓙ ꓗꓷꓳ꓿ ꓖꓳ ꓡꓱ ꓠꓬꓲ ꓠꓬꓲꓸ ꓟꓲ ꓣꓳ ꓥ ꓟꓲ ꓠꓵꓻ ꓠꓲꓹ ꓙꓳˍ ꓕꓯ ꓠꓽ ꓠꓲ ꓡꓯꓼ ꓕꓲ ꓔꓲ ꓬꓰ ꓠ ꓔ ꓣꓳ ꓥ ꓠꓴ ꓔꓯ ꓮꓽ ꓘꓶꓸ ꓠꓲꓹ ꓠꓵ ꓐꓯ ꓢꓲ ꓐꓯ ꓠꓬꓹ ꓥ ꓟꓲ ꓕꓲ ꓧꓪꓹ ꓕꓲ ꓧꓪꓹ ꓕꓲ ꓣꓳ ꓣꓳ ꓕꓲ ꓫꓵꓽ ꓕꓲ ꓫꓵꓽ ꓪꓴꓸ ꓡꓯ ꓕꓲ ꓫꓵꓽ ꓕꓲ ꓫꓵꓽ ꓜꓽ ꓖꓴ ꓡꓯꓸ ꓜꓽ ꓟꓶ ꓡꓯꓸ ꓕꓽ ꓔꓳ ꓔꓳ ꓠꓲꓹ ꓠꓵ ꓡꓯꓽ ꓘꓳ ꓕꓽ ꓪꓴꓸ ꓡꓰ ꓔ ꓥꓳ ꓢꓯ꓿ ꓕꓲ ꓟ ꓠꓵ ꓐꓳ ꓠꓬꓲ ꓟ ꓠꓵ ꓐꓯ ꓐꓯꓳ꓿ ꓮ ꓡꓲ ꓐꓯ ꓡꓰ ꓙꓲꓽ ꓡꓰ ꓟꓽ ꓔ ꓟꓽ ꓪꓴꓻ ꓡ꓿ ꓮꓸ ꓫꓵ ꓡꓰ ꓟꓽ ꓔ ꓕꓽ ꓪꓴꓸ ꓟ ꓕꓶꓻ ꓡꓰ ꓟꓽ ꓓ꓿ ꓪꓴꓸ ꓡꓰ ꓠꓵꓻ ꓠꓲꓹ ꓠꓬ ꓬꓰ ꓓꓳ ꓡ ꓟ ꓟꓲꓽ ꓙꓳˍ ꓕꓽ ꓢꓲ ꓠꓲ ꓒꓬꓱꓼ ꓡ ꓟ ꓡꓰ ꓐꓰ ꓟꓸ ꓡꓲ ꓥ ꓟꓲ ꓬꓰ-ꓢꓴ ꓐꓱ ꓶ 300 ꓠꓬꓲ ꓟꓲꓽ ꓬꓲꓻ ꓔ ꓟ ꓕꓲ ꓑꓹ ꓤ ꓗꓪ ꓬꓰ-ꓢꓴ ꓔꓯ ꓔꓲ ꓖꓶ ꓗꓷ ꓟ ꓣꓱꓽ ꓙ ꓗꓷ ꓟ ꓔꓯ ꓕꓽ ꓟꓲ ꓡꓰ ꓢꓲ ꓕꓱ ꓕꓱ ꓠꓬ ꓤ ꓟꓶ ꓤ ꓐꓴ ꓪꓴ-ꓢ ꓙ ꓖꓴ ꓠꓯꓸꓼ ꓗꓪ ꓟꓲ ꓓꓳꓽ ꓙꓳ ꓢꓴ ꓞꓳ ꓑ ꓤ ꓐꓴ ꓥ ꓟꓲ ꓙꓳ ꓠꓽ ꓙꓳˍ ꓥꓳ꓾ ꓙꓳˍ ꓥ ꓮꓽ ꓟꓬꓹ ꓙꓳ ꓥꓳ꓿ ꓖꓳ ꓡꓱ ꓖꓶ ꓤ ꓟꓶ ꓤ ꓐꓴ ꓙꓳˍ ꓟ ꓐꓰ ꓞꓳ ꓑ ꓤ ꓐꓴ ꓙꓳˍ ꓟ ꓮꓽ ꓘꓶꓸ ꓟꓽ ꓫꓱꓸ ꓧꓪ꓿ ꓞꓳ ꓑ ꓤ ꓐꓴ ꓠꓬ ꓙꓳˍ ꓡꓰ ꓠꓲ ꓝꓴꓲ ꓠꓯꓸꓼ ꓗꓪ ꓓꓵꓽ ꓡꓰˍ ꓟ ꓬꓲ ꓖꓳ ꓡꓱ ꓔꓲ ꓙꓳˍ ꓢꓰꓽ꓿ ꓤ ꓟꓶ ꓤ ꓐꓴ ꓠꓬ ꓝꓴꓲ ꓠꓯꓸꓼ ꓗꓪ ꓪꓴꓸ ꓠꓬꓲ ꓓꓵꓽ ꓡꓱꓹ ꓫꓵꓽ ꓖꓶ ꓮꓽ ꓘꓶꓸ ꓟꓳꓻ ꓪ ꓟꓽ ꓓ꓿ ꓕꓲ ꓜꓴꓻ ꓟ ꓔꓯ ꓖꓶ ꓥ꓿ ꓖꓳ ꓡꓱ ꓥ ꓟꓲ ꓕꓱ ꓟ ꓪꓴ-ꓢ ꓟꓲ ꓓꓳꓽ ꓪꓴꓸ ꓡꓰ ꓠꓲ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓔꓬ ꓕꓯ ꓠꓬ ꓣꓳ ꓥ ꓟꓲ ꓪꓴ-ꓢ ꓟꓲꓽ ꓙꓬ ꓗꓪ ꓙꓲˍ ꓟ ꓬꓰ ꓠꓹ ꓟ ꓣꓳ ꓮꓸ ꓝꓲ ꓐꓴ ꓣꓳ ꓟꓲꓽ ꓕꓯꓽ ꓢꓲ ꓗꓪ ꓫꓱꓽ ꓗꓴꓸ ꓙꓰ ꓢꓴ ꓮꓽ ꓙꓵ ꓐꓴ ꓫꓱꓽ ꓗꓷˍ ꓟ ꓛꓲ ꓓꓴˍ ꓡꓰ ꓐꓰ ꓣꓳ ꓥ ꓟꓲ ꓮ ꓟꓶ ꓡꓯꓼ ꓫꓵ ꓙꓵꓻ ꓠꓲꓹ ꓙꓳ ꓢꓴ ꓗꓸ ꓠꓯꓸ ꓢꓲ ꓗꓪ ꓖꓼ ꓠꓹ ꓟ ꓕꓱ ꓜꓴꓻ ꓟ ꓟꓲ ꓟ ꓕꓱ ꓗꓪ ꓢꓲꓽ ꓫꓬ ꓕꓳ ꓗꓪ ꓐꓳ ꓔ ꓟ ꓠꓬ 1 ꓘꓳ ꓡꓱ ꓕꓳ ꓕꓳ ꓶ 10 ꓕꓱ 11 ꓝꓲꓸ ꓗꓪ ꓐꓯˍ ꓟ ꓡꓰ ꓐꓰ ꓮꓽ ꓠꓱ ꓢꓴ ꓔꓯ ꓟꓳꓸ ꓐꓳ ꓔ ꓟ ꓠꓬ ꓟꓲ ꓠꓯ ꓡꓳꓹ ꓬꓰˍ ꓟ ꓦꓬꓼ ꓠꓬꓲ ꓗꓪ ꓔꓬ ꓢꓴ ꓐꓱ ꓶ ꓢꓳ ꓣꓴ ꓓꓴ ꓔꓯ ꓐꓬꓱꓽ ꓬꓰ ꓠꓹ ꓟ ꓙꓴ ꓗꓽ ꓠꓹ ꓟ ꓐꓳ ꓔ ꓟ ꓥ ꓪ ꓙꓳ꓿ ꓪꓴꓸ ꓠꓬꓲ ꓮꓽ ꓠꓱ ꓗꓪ ꓟ ꓡ ꓞꓳ ꓐꓴˍ ꓡꓰ ꓐꓰ ꓠꓬꓲꓸ ꓟꓲ ꓠꓴˍ ꓐꓰ ꓥꓪ ꓔꓯ ꓥ ꓟꓲ ꓪꓴ-ꓢ ꓡꓰ ꓢꓯꓼ ꓧꓳꓽ ꓖꓶ ꓢꓲ ꓪꓴ-ꓢ ꓠꓯꓸꓼ ꓗꓪ ꓠꓲꓹ ꓒꓵꓽ ꓠꓲꓹ ꓡꓴ ꓢꓴ ꓒꓬꓱꓼ ꓡ ꓝꓲ ꓐꓯ ꓢꓲ ꓢꓯꓼ ꓖꓶˍ ꓟ ꓟꓸ ꓟꓲ ꓕꓲ ꓗꓪ ꓥ ꓪ꓿ ꓟꓸ ꓟꓲ ꓐꓰ ꓪꓴꓽ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓮꓽ ꓠꓱ ꓗꓪ ꓟ ꓙꓵꓻ ꓠꓲꓹ ꓙꓳ ꓟ ꓤ ꓟꓶ ꓤ ꓐꓴ ꓕꓲ ꓣꓳ ꓡꓰ ꓕꓲ ꓣꓳ ꓔꓯ ꓡꓳꓸ ꓠꓬ ꓕꓯ ꓬꓲ ꓪꓽ ꓠꓬ ꓠꓲꓹ ꓒꓵꓽ ꓠꓲꓹ ꓡꓱꓼ ꓡꓱ ꓟꓽ ꓓꓵꓽ ꓙ ꓟꓬꓽ ꓟꓬꓽ ꓠꓴ ꓔꓯ ꓦ ꓡꓱ ꓐꓳˍ ꓟ ꓗꓪ ꓕꓶꓻ ꓕꓶꓻ ꓬꓰ ꓢꓲ ꓠꓲ ꓟꓽ ꓙꓳ ꓙꓳ ꓪ ꓔꓲ ꓔꓯˍ ꓟꓲ ꓟꓽ ꓙꓳ ꓙꓳ ꓕꓱ ꓡꓱ ꓠꓲꓹ ꓪꓴꓽ ꓪꓴˍ ꓡꓰ ꓢꓲ ꓒꓽ ꓔꓯ ꓦ ꓡꓱ ꓐꓳˍ ꓟ ꓗꓪ ꓕꓶꓻ ꓡꓰ ꓢꓲ ꓠꓲ ꓟꓲꓽ ꓓꓽ ꓟ ꓬꓰ ꓓꓳ ꓡ ꓐꓷ꓿ ꓠꓬꓲꓸ ꓟꓲ ꓥꓪ ꓠꓴꓽ ꓔꓯ ꓥ ꓟꓲ ꓠꓴ ꓦ ꓡꓰ ꓥꓪ ꓠꓴꓽ ꓔꓯ ꓧꓳꓽ ꓙ ꓡ ꓢꓲ ꓢꓯꓼ ꓐꓽˍ ꓟ ꓡꓳ ꓐꓯ ꓥ ꓟꓲ ꓠꓴ ꓡꓰ ꓢꓯꓼ ꓙꓳˍ ꓟ ꓡꓳ ꓒꓬꓱꓼ ꓡ ꓟ ꓠꓬ ꓠꓴ ꓦ ꓥꓪ ꓠꓴꓽˍ ꓐꓰ ꓔꓬ ꓢꓲ ꓟꓲꓽ ꓬꓰ ꓡ ꓟ ꓗꓪ ꓐꓰ ꓥ ꓡꓳ꓿ ꓮ ꓡꓲ ꓕꓲ ꓣꓳ ꓠꓯꓸꓼ ꓗꓪ ꓥ ꓟꓲ ꓠꓴ ꓮꓸ ꓟꓲꓽ ꓐꓴ ꓕꓯꓽ ꓢꓲ ꓗꓪ ꓠꓴ ꓮꓸ ꓐꓲ ꓐꓴ ꓕꓯꓽ ꓢꓲ ꓗꓪ ꓪꓽ ꓠꓬꓲ ꓠꓬꓲˍ ꓡꓰ ꓠꓴ ꓟꓲꓽ ꓠꓴ ꓬꓰ ꓡꓯ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ ꓕꓱ ꓡꓱ ꓒꓬꓱꓼ ꓡ ꓝꓲ꓿